ꓮꓽ ꓙꓵ ꓢꓴ ꓧꓪ ꓧꓪ ꓠꓲꓹ ꓟꓲ ꓣꓳ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓠꓲꓹ ꓫꓵˍ ꓟ ꓠꓬ ꓬꓰ-ꓢꓴ ꓦꓵꓻ ꓡ ꓟ ꓔꓯ ꓟꓳꓸ ꓕꓱ ꓡꓱ ꓢꓳ ꓙ ꓡꓯꓽ ꓘꓳ ꓠꓲꓹ ꓫꓵˍ ꓟ ꓥꓳ ꓥ꓿ ꓞꓲ ꓠꓲꓹ ꓕꓲ ꓘꓳꓽ ꓟ ꓣꓳ ꓛꓬꓻ ꓓꓻ ꓟꓵꓽ ꓗꓪ ꓬꓰ-ꓢꓴ ꓦꓵꓻ ꓡ ꓟ ꓬꓰ-ꓢꓴ ꓦꓵꓻ ꓡ ꓟ ꓑꓮꓲ ꓥ ꓟꓲ ꓝꓲꓸ ꓟꓶ ꓓꓴ ꓑꓮꓲ ꓥ ꓟꓲ ꓕꓱ ꓡꓱ ꓬꓲꓼ ꓗꓷ ꓟ ꓥꓳ ꓥ꓿ ꓣꓳ ꓛꓬꓻ ꓓꓻ ꓟꓯꓼ ꓗ ꓝꓮꓲ ꓝꓲ ꓟꓯꓼ ꓗ ꓘꓹ ꓪ ꓥ ꓕꓱ ꓡꓱ ꓬꓲꓼ ꓗꓳ ꓬꓲꓼ ꓗꓷ ꓟ ꓥꓳ ꓥ꓿ ꓖꓳ ꓡꓱ ꓠꓬꓲ ꓠꓲꓹ ꓟꓲ ꓝꓮꓲ ꓡꓯꓼ ꓫꓵ ꓬꓰ-ꓢꓴ ꓦꓵꓻ ꓡ ꓟ ꓟꓸ ꓟꓲ ꓔꓯ ꓡꓯꓼ ꓫꓵ ꓕꓱ ꓡꓱ ꓢꓳ ꓙ ꓡꓯꓽ ꓘꓳ ꓠꓲꓹ ꓫꓵˍ ꓟ ꓥꓳ ꓥ꓿ ꓕꓱ ꓗꓪ ꓐꓯ ꓠꓬ ꓟ-ꓕꓲ-ꓕꓳ ꓶ 1 ꓕꓱ 18 ꓝꓲꓸ ꓗꓪ ꓐꓯ ꓖꓶ ꓡ ꓟ ꓠꓬ ꓬꓰ-ꓢꓴ ꓙꓲ-ꓢꓴ ꓔꓯ ꓦꓵꓻ ꓟ ꓠꓬ ꓕꓱ ꓡꓱ ꓥ ꓡꓳ꓿ ꓬꓲ ꓟꓹ ꓟ ꓟ-ꓡꓲ ꓠꓬ ꓬꓳ-ꓢꓲ ꓔꓯ ꓖꓶ ꓔ ꓗꓸ ꓠꓯꓸ ꓬꓲ ꓪꓽ ꓟꓽ ꓢ ꓡꓯꓽ ꓘꓳ ꓕꓯ ꓡꓰ ꓬꓲ ꓠꓬ ꓢꓲꓽ ꓫꓬ ꓟ ꓦ ꓗꓪ ꓐꓰ ꓖꓳ ꓓꓱ ꓗꓪ ꓤ ꓶꓻ ꓞꓹ ꓟ ꓔꓯ ꓢꓳ ꓟꓳˍ ꓡꓳ꓿ ꓬꓲ ꓤ ꓖꓴ ꓬꓳ-ꓢꓷ ꓠꓬ ꓜꓲꓽ ꓫꓬ ꓟ ꓡ ꓞꓳ ꓕꓲ ꓣꓳ ꓥ ꓢꓲ ꓮꓽ ꓙꓵ ꓢꓴ ꓟꓲꓽ ꓕꓯ ꓗꓪ ꓬꓲ ꓔꓯ ꓢꓸ ꓔꓳ ꓡꓰ ꓝꓲ ꓠꓲꓹ ꓟꓽ ꓫꓵ ꓠꓬꓲ ꓘꓳ ꓫꓱ ꓫꓱ ꓬꓲ ꓔꓯ ꓡꓳ ꓗꓷˍ ꓐꓰ ꓓꓵꓽ ꓙꓽ ꓔꓬ ꓡꓳ꓿ ꓬꓲ ꓕꓱ ꓟꓬ ꓙꓰ ꓓꓵꓽ ꓙꓽ ꓔꓬ ꓕꓯ ꓠꓬꓲ ꓠꓹ ꓬꓲꓼ ꓟꓬ ꓘꓳˍ ꓗꓪ ꓢꓲ ꓒꓽ ꓬꓲ ꓝꓲ ꓓꓴ ꓕꓲ ꓣꓳ ꓟꓳꓸ ꓖꓶ ꓡ ꓢꓲ ꓬꓲ ꓔꓯ ꓕꓱ ꓡꓱ ꓐꓯˍ ꓡꓳ꓿ ꓓ-ꓪꓵ ꓞꓲꓼ ꓤ ꓡꓯꓹ ꓤꓳ ꓬꓳ-ꓢꓴ ꓠꓴ ꓤ ꓟꓶ ꓟ-ꓡꓲ ꓔꓯ ꓧꓳꓽ ꓔꓯꓹ ꓡ ꓠꓹ ꓟ ꓕꓽ ꓙꓳ꓿ ꓮ ꓡꓲ ꓐꓯ ꓠꓬ ꓬꓲ ꓔꓯ ꓶꓻ ꓞꓹ ꓟ ꓠꓬ ꓢꓲꓽ ꓫꓬ ꓟ ꓦ ꓗꓪ ꓐꓰ ꓥ ꓡꓳ꓿ ꓬꓲ ꓠꓬ ꓤ ꓕꓲ ꓣꓳ ꓦꓵꓻ ꓡ ꓥꓳ꓿ ꓠꓴ ꓬꓲ ꓔꓯ ꓬꓰ-ꓢꓴ ꓟꓬꓱ ꓖꓶ ꓠ ꓗꓹ ꓡꓳ꓿ ꓮ ꓡꓲ ꓐꓯ ꓠꓬ ꓬꓲ ꓑ ꓫꓬꓼ ꓐꓴ ꓔꓯ ꓬꓲ ꓪꓽ ꓝꓴꓲ ꓗꓪ ꓐꓰ ꓚꓬꓴ ꓓꓳ ꓡ ꓠꓹ ꓟ ꓬꓲ ꓥ ꓡꓳ ꓐꓯˍ ꓡꓳ ꓕꓱ ꓡꓱ ꓐꓯˍ ꓥ꓿ ꓖꓳ ꓡꓱ ꓠꓬꓲ ꓢꓲ ꓒꓽ ꓬꓰ-ꓢꓴ ꓦꓵꓻ ꓡ ꓟ ꓕꓱ ꓟ ꓠꓬ ꓬꓲ ꓟꓬꓱ ꓠꓬ ꓬꓰ-ꓢꓴ ꓟꓬꓱ ꓖꓶ ꓠ ꓗꓹ ꓡꓳ ꓐꓰ ꓟꓴꓽ ꓗꓪ ꓝꓲ ꓓꓴ ꓡꓰ ꓬꓳ-ꓢꓲ ꓐꓰ ꓟ-ꓡꓲ ꓐꓴ ꓔꓯ ꓕꓱ ꓡꓱ ꓐꓯ ꓖꓶˍ ꓟ ꓔꓯ ꓢꓷ ꓪ ꓓꓻˍ ꓥ꓿ ꓟꓸ ꓟꓲ ꓶꓼ ꓥꓳ ꓫꓱꓹ ꓥꓳ ꓡꓲ ꓑꓶꓽ ꓟ ꓔꓯ ꓮꓽ ꓣꓳ ꓵ ꓠꓬ ꓕꓯ ꓠꓬ ꓕꓱ ꓡꓱ ꓢꓲ ꓪꓽ ꓓꓻ ꓥꓳ ꓥ꓿ ꓖꓳ ꓡꓱ ꓠꓬꓲ ꓕꓱ ꓗꓪ ꓐꓯˍ ꓟ ꓠꓬ ꓬꓲ ꓔꓯ ꓬꓰ-ꓢꓴ ꓟꓬꓱ ꓖꓶ ꓠ ꓗꓹ ꓥ ꓐꓯ ꓫꓵ ꓥ꓿ ꓬꓲ ꓟꓬꓱ ꓕꓱ ꓟ ꓥ ꓟꓬꓽ ꓘꓶꓸ ꓬꓲ ꓚꓬꓹ ꓟ ꓡꓯ ꓢꓲ ꓪꓽ ꓓꓻ꓿ ꓬꓰ-ꓢꓴ ꓐꓯˍ ꓟ ꓕꓱ ꓟ ꓠꓬ ꓬꓲꓻ ꓙ ꓢꓴ ꓚꓱꓹ ꓙ ꓢꓴ ꓔꓯ ꓐꓯˍ ꓡꓳ ꓥ꓿ ꓖꓳ ꓡꓱ ꓠꓬꓲ ꓕꓱ ꓗꓪ ꓠꓯꓸ ꓘꓪ ꓐꓯˍ ꓟ ꓠꓬ ꓮ ꓡꓲꓳ ꓐꓯ ꓠꓬ ꓬꓲ ꓑ ꓫꓬꓼ ꓐꓴ ꓔꓯ ꓬꓲ ꓪꓽ ꓝꓴꓲ ꓗꓪ ꓐꓰ ꓚꓬꓴ ꓓꓳ ꓡ ꓠꓹ ꓟ ꓬꓲ ꓥ ꓡꓳ ꓐꓯˍ ꓡꓳ ꓕꓱ ꓡꓱ ꓐꓯˍ ꓥ꓿ ꓖꓳ ꓡꓱ ꓠꓬꓲ ꓝꓲ ꓓꓴ ꓕꓳ ꓶ 10 ꓕꓱ 43 ꓝꓲꓸ ꓗꓪ ꓥ ꓟꓲ ꓕꓱ ꓡꓱ ꓐꓳ ꓔ ꓡꓳ ꓥ꓿ ꓬꓲ ꓟꓬꓱ ꓗꓪ ꓐꓰ ꓬꓲ ꓔꓯ ꓙꓵꓻ ꓢꓴ ꓮꓽ ꓙꓵ ꓠꓬ ꓝꓴꓲ ꓖꓽ ꓖꓶ ꓟꓶˍ ꓐꓯ ꓫꓵ꓿ ꓬꓲ ꓟꓬꓱ ꓗꓪ ꓐꓰ ꓬꓲ ꓔꓯ ꓙꓵꓻ ꓢꓴ ꓮꓽ ꓙꓵ ꓠꓬ ꓝꓴꓲ ꓖꓽ ꓖꓶ ꓟꓶˍ ꓥ ꓐꓰ ꓐꓯ ꓖꓶ ꓡ ꓥ꓿ ꓖꓳ ꓕꓯ ꓢꓲ ꓪꓽ ꓬꓰ-ꓢꓴ ꓟꓽ ꓢꓲ ꓡ ꓗꓸ ꓠꓯꓸ ꓧꓶꓸ ꓕꓯ ꓡꓰ ꓬꓲ-ꓢ-ꓬ ꓠꓬ ꓠꓬꓲ ꓗꓪ ꓡꓰ ꓟꓷꓽ ꓠꓷꓹ ꓝꓸ ꓔ ꓟ ꓥ ꓟꓲ ꓕꓱ ꓡꓱ ꓙꓳˍ ꓥ꓿ ꓬꓲ ꓔꓯ ꓠꓬ ꓬꓰ-ꓢꓴ ꓟꓬꓱ ꓖꓶ ꓠ ꓗꓹ ꓥ ꓐꓯˍ ꓟ ꓥ꓿ ꓖꓳ ꓡꓱ ꓠꓬꓲ ꓬꓲ ꓪꓽ ꓝꓴꓲ ꓖꓽ ꓖꓶ ꓟꓶ ꓠꓹ ꓟ ꓝꓴꓲ ꓠꓯꓸꓼ ꓗꓪ ꓐꓰ ꓚꓬꓴ ꓓꓳ ꓡ ꓠ ꓗꓹ ꓟ ꓠꓬ ꓬꓰ-ꓢꓴ ꓕꓲ ꓕꓲ ꓣꓳ ꓥꓳ ꓥ꓿ ꓬꓰ-ꓢꓴ ꓬꓲ ꓟꓬꓱ ꓗꓪ ꓐꓰ ꓮꓽ ꓣꓳ ꓔꓯ ꓚꓬꓴ ꓙ ꓠꓹ ꓟ ꓥ ꓡꓳ ꓐꓯ ꓫꓵ ꓥ꓿ ꓖꓳ ꓡꓱ ꓠꓬꓲ ꓬꓲ ꓪꓽ ꓝꓴꓲ ꓗꓪ ꓐꓰ ꓚꓬꓴ ꓓꓳ ꓡ ꓠꓹ ꓟ ꓚꓬꓴ ꓓꓳ ꓡ ꓠꓹ ꓟ ꓬꓲ ꓥ ꓡꓳ ꓐꓯˍ ꓡꓳ ꓐꓯˍ ꓥ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓟꓲ ꓠꓯ ꓗꓪ ꓦꓵꓻ ꓡ ꓟ ꓟꓲ ꓠꓯ ꓗꓪ ꓢꓷꓸ ꓡ ꓟ ꓕꓱ ꓟ ꓠꓬ ꓮꓽ ꓣꓳ ꓟꓲ ꓠꓯ ꓞꓳ ꓤ ꓔꓯ ꓚꓬꓴ ꓠꓹ ꓟ ꓢꓷꓸ ꓡ ꓟ ꓥꓳ꓿ ꓕꓲ ꓔꓳꓹ ꓐꓯ ꓠꓬ ꓬꓲ ꓑ ꓫꓬꓼ ꓐꓴ ꓔꓯ ꓚꓬꓴ ꓠꓹ ꓟ ꓐꓯ ꓫꓵ ꓥ꓿ ꓖꓳ ꓡꓱ ꓠꓬꓲ ꓮ ꓠꓱ ꓕꓯ ꓮ-ꓐ-ꓡ-ꓦ ꓗꓪ ꓐꓰ ꓪꓴ-ꓢ ꓡꓰ ꓬꓲ ꓔꓯ ꓬꓲ ꓪꓽ ꓔꓯ ꓢꓲ ꓓꓳ ꓡ ꓟ ꓠꓬ ꓪꓴ-ꓢ ꓬꓲ ꓡ ꓞꓳ ꓪꓴ-ꓢ ꓬꓲ ꓑ ꓫꓬꓼ ꓐꓯ ꓢꓲ ꓠꓬꓲ ꓬꓲ-ꓢꓷ-ꓡꓰ ꓡ ꓞꓳ ꓔꓯ ꓕꓱ ꓡꓱ ꓢꓲ ꓓꓳ ꓡ ꓟ ꓔꓯ ꓕꓱ ꓡꓱ ꓢꓲ ꓪꓽ ꓓ꓿ ꓖꓳ ꓡꓱ ꓠꓬꓲ ꓕꓱ ꓗꓪ ꓢꓲ ꓒꓽ ꓬꓰ-ꓢꓴ ꓬꓲ ꓢꓲ ꓡ ꓟ ꓥ ꓟꓲ ꓬꓲ-ꓢꓷ-ꓡꓰ ꓟꓵꓽ ꓗꓪ ꓕꓱ ꓡꓱ ꓢꓲ ꓡ ꓬꓲ-ꓢꓷ-ꓡꓰ ꓟꓵꓽ ꓗꓪ ꓕꓱ ꓡꓱ ꓦꓵꓻ ꓡ ꓟ ꓥꓳ ꓥ꓿ ꓖꓳ ꓡꓱ ꓠꓬꓲ ꓢꓲ ꓒꓽ ꓬꓰ-ꓢꓴ ꓬꓲ ꓟꓲ ꓠꓯ ꓗꓪ ꓡ ꓟ ꓠꓬ ꓮꓸ ꓫꓵ ꓪꓴꓸ ꓠꓬꓲ ꓡ ꓐꓯ ꓠꓬ ꓬꓲ ꓑ ꓫꓬꓼ ꓐꓴ ꓬꓲ ꓪꓽ ꓝꓴꓲ ꓠꓯꓸꓼ ꓗꓪ ꓐꓰ ꓚꓬꓴ ꓓꓳ ꓡ ꓠꓹ ꓟ ꓠꓬ ꓢꓲ ꓒꓽ ꓬꓰ-ꓢꓴ ꓬꓲ ꓕꓲ ꓣꓳ ꓡꓰ ꓥ ꓫꓵ ꓥ꓿ ꓢꓲ ꓒꓽ ꓬꓰ-ꓢꓴ ꓥ ꓟꓲ ꓐꓯˍ ꓥ꓿ ꓥꓪ ꓗꓪ ꓐꓰ ꓟꓽ ꓥ ꓠꓬ ꓐꓹ ꓐ ꓔꓯ ꓗꓪ ꓡ ꓢꓴ ꓕꓲ ꓣꓳˍ ꓟꓲ ꓟꓽ ꓙꓳ꓿ ꓢꓲ ꓒꓽ ꓬꓰ-ꓢꓴ ꓠꓬ ꓐꓹ ꓐ ꓔꓯ ꓗꓪ ꓙꓲ ꓠꓹ ꓟ ꓜ ꓖꓴ ꓜ ꓖꓴ ꓥ ꓟ ꓔꓯ ꓮ ꓣꓳ ꓕꓲ ꓢꓲ ꓪꓽ ꓓ ꓢꓲ ꓒꓽ ꓬꓰ-ꓢꓴ ꓬꓲ ꓚꓲ ꓛꓬ ꓥ ꓟꓲ ꓕꓱ ꓡꓱ ꓐꓯ ꓡꓳ ꓥ꓿ ꓖꓳ ꓡꓱ ꓠꓬꓲ ꓢꓲ ꓒꓽ ꓬꓰ-ꓢꓴ ꓬꓲ ꓡ ꓟ ꓠꓬ ꓝꓴꓲ ꓗꓪ ꓐꓰ ꓚꓱꓸ ꓠꓹ ꓟ ꓕꓱ ꓟ ꓠꓬ ꓬꓲ ꓠꓬ ꓟꓲ ꓠꓯ ꓞꓳ ꓤ ꓐꓱ ꓶ ꓫꓵꓻ ꓙꓳ ꓠꓹ ꓟ ꓝꓴꓲ ꓗꓪ ꓐꓰ ꓫꓵꓻ ꓙꓳ ꓠꓹ ꓟ ꓮ ꓣꓳ ꓔꓯ ꓝꓴꓲ ꓠꓯꓸꓼ ꓗꓪ ꓐꓰ ꓓꓳ ꓪ ꓡ ꓠꓹ ꓟ ꓢꓲ ꓒꓽ ꓬꓰ-ꓢꓴ ꓠꓬ ꓡꓯꓼ ꓑꓳ ꓔꓶꓸ ꓓꓴ ꓫꓵꓻ ꓟ ꓕꓲ ꓟ ꓥꓳ ꓥ꓿ ꓬꓲ ꓫꓬꓼ ꓟꓬ ꓖꓶ ꓗꓷ ꓠ ꓗꓹ ꓟꓲ ꓠꓯ ꓞꓳ ꓤ ꓔꓯ ꓫꓵꓻ ꓠꓹ ꓟ ꓝꓴꓲ ꓗꓪ ꓐꓰ ꓫꓵꓻ ꓓꓳ ꓡ ꓠꓹ ꓟ ꓕꓱ ꓟ ꓠꓬ ꓬꓲ ꓫꓬꓼ ꓟꓬ ꓖꓶ ꓗꓷ ꓠ ꓗꓹ ꓫꓵ꓿ ꓬꓲ ꓫꓬꓼ ꓟꓬ ꓡꓰ ꓑ ꓠ ꓗꓹ ꓟ ꓑꓶꓸ ꓓꓴ ꓮ ꓣꓳ ꓔꓯ ꓫꓬꓼ ꓟꓬ ꓚ ꓟꓶ ꓠꓹ ꓟ ꓠꓬ ꓕꓱ ꓡꓱ ꓥꓳ ꓥ꓿ ꓖꓳ ꓡꓱ ꓠꓬꓲ ꓮ ꓣꓳ ꓠꓬ ꓮ ꓓꓯ ꓞꓲꓼ ꓡꓯꓹ ꓤ ꓥꓳ꓿ ꓬꓲ-ꓢꓷ-ꓡꓰ-ꓡ ꓞꓳ ꓥ ꓟꓲ ꓐꓶꓽ ꓞꓳ ꓥ ꓟꓲ ꓮꓽ ꓙꓵ ꓠꓬ ꓮ ꓓꓯ ꓞꓲꓼ ꓡꓯꓹ ꓤ ꓥ ꓟ ꓗꓪ ꓐꓰ ꓮ ꓣꓳ ꓠꓬ ꓮ ꓓꓯ ꓗꓪ ꓐꓰ ꓕꓲ ꓚ ꓑꓶꓸ ꓓꓴ ꓕꓲ ꓚ ꓝꓴꓲ ꓠꓯꓸꓼ ꓗꓪ ꓛꓲ ꓓꓵꓽ ꓡꓰ ꓢꓴ ꓡꓰ ꓥꓳ꓿ ꓖꓳ ꓡꓱ ꓠꓬꓲ ꓮ ꓣꓳ ꓟꓲ ꓠꓯ ꓞꓳ ꓤ ꓠꓬ ꓮꓽ ꓙꓵ ꓠꓬ ꓝꓴꓲ ꓠꓯꓸꓼ ꓗꓪ ꓛꓲ ꓓꓵꓽ ꓡꓰ ꓢꓴ ꓥ ꓟ ꓑꓶꓸ ꓓꓴ ꓢꓲ ꓒꓽ ꓬꓰ-ꓢꓴ ꓣꓳ ꓔꓯ ꓢꓲ ꓒꓽ ꓬꓰ-ꓢꓴ ꓬꓲ ꓣꓳ ꓔꓯ ꓚꓱꓸ ꓠꓹ ꓟ ꓬꓲ ꓫꓬꓼ ꓟꓬ ꓫꓵꓻ ꓢꓲ ꓠꓬꓲ ꓬꓲ ꓢꓯꓹ ꓢ ꓡ ꓬꓲ ꓢꓲ ꓠꓬꓲ ꓣꓳ ꓔꓯ ꓫꓬꓼ ꓟꓬ ꓚ ꓟꓶ ꓠꓹ ꓟ ꓢꓲ ꓒꓽ ꓬꓰ-ꓢꓴ ꓠꓬ ꓕꓱ ꓡꓱ ꓡ ꓗꓷ ꓟ ꓥꓳ ꓥ꓿ ꓖꓳ ꓡꓱ ꓠꓬꓲ ꓬꓲ ꓫꓬꓼ ꓟꓬ ꓑ ꓢꓲ ꓠꓬꓲ ꓮ ꓣꓳ ꓝꓴꓲ ꓔꓯ ꓗꓽ ꓖꓶ ꓠꓹ ꓟ ꓥ ꓡꓳ ꓥ꓿ ꓢꓲ ꓒꓽ ꓬꓰ-ꓢꓴ ꓬꓲ ꓣꓳ ꓐꓱ ꓶ ꓟꓽ ꓫꓵꓻ ꓙ ꓕꓯ ꓠꓬ ꓮ ꓣꓳ ꓠꓬ ꓝꓴꓲ ꓠꓯꓸꓼ ꓗꓪ ꓔꓬ ꓢꓰꓽ ꓥ꓿ ꓢꓲ ꓒꓽ ꓬꓰ-ꓢꓴ ꓬꓲ ꓣꓳ ꓐꓱ ꓶ ꓫꓵꓻ ꓙ ꓗꓷ ꓢꓲ ꓠꓬꓲ ꓫꓬꓼ ꓡ ꓟ ꓗꓪ ꓐꓰ ꓣꓳ ꓠꓬ ꓝꓴꓲ ꓗꓪ ꓐꓰ ꓡꓲ ꓗꓷ ꓟꓶ ꓟ ꓔꓯ ꓮ ꓣꓳ ꓕꓱ ꓡꓱ ꓢꓲ ꓪꓽ ꓓ ꓥ꓿ ꓖꓳ ꓡꓱ ꓠꓬꓲ ꓟ-ꓕꓲ ꓬꓳ-ꓦ ꓔꓳ 3 ꓕꓱ 14 ꓝꓲ ꓗꓪ 14 ꓝꓲ 15 ꓝꓲ ꓗꓪ ꓥ ꓟꓲ ꓕꓱ ꓡꓱ ꓐꓳ ꓔ ꓥ꓿ ꓬꓳ-ꓦ ꓔꓳ 3 ꓕꓱ 14 15 ꓝꓲ ꓗꓪ ꓬꓲ ꓔꓯ ꓙꓵꓻ ꓢꓴ ꓮꓽ ꓟ ꓥ ꓟꓲ ꓕꓲ ꓞꓲꓼ ꓕꓲ ꓑ ꓟ ꓕꓲ ꓞꓲꓼ ꓕꓲ ꓑ ꓟ ꓢꓯꓼ ꓟꓬ ꓟꓶ ꓠꓹ ꓟ ꓡꓲ ꓛꓲ ꓗꓪ ꓟꓳ-ꓫꓲ ꓡꓰ ꓩꓴ ꓔꓯ ꓔꓳꓹ ꓔꓴ ꓗꓷ ꓡꓰˍ ꓟ ꓡꓰ ꓐꓰ ꓡ ꓞꓳ ꓮ ꓐꓲ ꓔꓯˍ ꓟꓲ ꓔꓳꓹ ꓔꓴ ꓗꓷ ꓡꓰ ꓠ ꓗꓹ ꓡꓳ ꓕꓱ ꓡꓱ ꓐꓯˍ ꓥ꓿ ꓖꓳ ꓡꓱ ꓠꓬꓲ ꓢꓲ ꓒꓽ ꓬꓰ-ꓢꓴ ꓠꓬ ꓡꓯꓼ ꓒꓳꓹ ꓔꓶꓸ ꓓꓴ ꓗꓪ ꓫꓵꓻ ꓠ ꓗꓹ ꓟ ꓣꓳ ꓟꓲ ꓠꓯ ꓡ ꓞꓳ ꓐꓱ ꓶ ꓢꓰꓽ ꓢ ꓡ ꓬꓰ ꓠꓹ ꓟ ꓝꓴꓲ ꓠꓯꓸꓼ ꓗꓪ ꓐꓰ ꓢꓴ ꓣꓴ ꓠꓹ ꓟ ꓢꓲ ꓒꓽ ꓬꓰ-ꓢꓴ ꓠꓬ ꓔꓳꓹ ꓔꓴ ꓗꓷ ꓡꓰ ꓠ ꓗꓹ ꓥ ꓐꓯ ꓫꓵ ꓥ꓿ ꓖꓳ ꓔꓯ ꓮ ꓠꓱ ꓔꓯ ꓟꓳ-ꓫꓲ ꓦꓬꓼ ꓠꓬꓲ ꓗꓪ ꓥ ꓟꓲ ꓟꓶ ꓔꓶꓸ ꓩꓴ ꓮꓸ ꓔꓳꓸ ꓩꓴ ꓘꓳꓼ ꓗꓷ ꓢꓲ ꓠꓬꓲ ꓡ ꓞꓳ ꓔꓯ ꓫꓬꓼ ꓟꓬ ꓝꓸ ꓟꓶ ꓠꓹ ꓟ ꓬꓲ ꓪꓽ ꓬꓲ-ꓢꓷ-ꓡꓰ ꓡ ꓞꓳ ꓔꓯ ꓫꓬꓼ ꓟꓬ ꓝꓸ ꓟꓶ ꓡꓰ ꓠꓹ ꓟ ꓟꓳ-ꓫꓲ ꓠꓬ ꓜꓲꓽ ꓩꓴ ꓫꓬꓹ ꓢꓲ ꓠꓬꓲ ꓕꓱ ꓡꓱ ꓔꓳꓹ ꓔꓴ ꓔ ꓖꓶ ꓢꓲ ꓠꓬꓲ ꓮꓽ ꓟ ꓔꓱꓹ ꓠꓬ ꓕꓯ ꓮꓽ ꓟ ꓡꓳꓸ ꓠꓬ ꓕꓯ ꓠꓬ ꓟꓽ ꓫꓵ ꓫꓬꓼ ꓟꓬ ꓝꓸ ꓟꓶ ꓥ꓿ ꓫꓬꓼ ꓔꓬ ꓪ ꓥ ꓐꓯ ꓫꓵ ꓥ꓿ ꓔꓱꓹ ꓠꓬꓲ ꓕꓲ ꓖ ꓧꓶ ꓫꓬꓼ ꓟꓬ ꓝꓸ ꓟꓶ ꓥ ꓐꓯ ꓫꓵ ꓥ꓿ ꓖꓳ ꓡꓱ ꓠꓬꓲ ꓠꓲꓹ ꓟꓲ ꓟ ꓢꓲ ꓒꓽ ꓬꓰ-ꓢꓴ ꓥ ꓟꓲ ꓕꓱ ꓡꓱ ꓥꓳ ꓥ꓿ ꓟꓳ-ꓫꓲ ꓡꓰ ꓜꓲꓽ ꓩꓴ ꓫꓬꓹ ꓢꓲ ꓠꓬꓲ ꓔꓳꓹ ꓔꓴ ꓗꓷ ꓟ ꓡꓰ ꓐꓰ ꓢꓲ ꓒꓽ ꓬꓰ-ꓢꓴ ꓔꓯ ꓥ ꓟꓲ ꓔꓳꓹ ꓔꓴ ꓗꓷ ꓡꓰ ꓠ ꓗꓹ ꓥꓳ ꓐꓯ ꓫꓵ ꓥ꓿ ꓖꓳ ꓡꓱ ꓠꓬꓲ ꓮ ꓣꓳ ꓫꓬꓼ ꓟꓬ ꓝꓸ ꓟꓶ ꓠꓹ ꓟ ꓠꓬ ꓪꓴ-ꓢ ꓬꓲ ꓮ ꓐꓲ ꓔꓯ ꓥ ꓟꓲ ꓕꓱ ꓡꓱ ꓔꓳꓹ ꓔꓴ ꓗꓷ ꓡꓰ ꓠ ꓗꓹ ꓥ ꓐꓯ ꓫꓵ ꓥ꓿ ꓖꓳ ꓡꓱ ꓠꓬꓲ ꓕꓱ ꓗꓪ ꓐꓯˍ ꓟ ꓠꓬ ꓟ-ꓕꓲ ꓕꓳ ꓶ 18 ꓕꓱ 11 ꓝꓲ ꓪ ꓕꓱ ꓡꓱ ꓐꓯˍ ꓥ꓿ ꓡ ꓞꓳ ꓮ ꓐꓲ ꓠꓬ ꓒꓲꓼ ꓬꓰˍ ꓟ ꓡ ꓞꓳ ꓔꓯ ꓚꓱꓹˍ ꓐꓰ ꓡ ꓡꓳ꓿ ꓮ ꓣꓳ ꓒꓲꓼ ꓬꓰˍ ꓟ ꓡ ꓞꓳ ꓔꓯ ꓚꓱꓹ ꓠꓹ ꓟ ꓒꓲꓼ ꓬꓰˍ ꓟ ꓡ ꓞꓳ ꓔꓯ ꓧꓪ ꓡ ꓥ ꓐꓯ ꓫꓵ ꓥ꓿ ꓜꓲꓽ ꓫꓬ ꓢꓴ ꓡ ꓞꓳ ꓔꓯ ꓧꓪ ꓡ ꓟ ꓟꓽ ꓥ꓿ ꓝꓴꓲ ꓜꓳ ꓢꓴ ꓔꓯ ꓧꓪ ꓡ ꓥ ꓐꓯ ꓫꓵ ꓥ꓿ 1 ꓕꓲ-ꓟꓳ-ꓕꓲ-ꓪꓴ ꓕꓳ ꓶ 1 ꓕꓱ 15 ꓝꓲ ꓗꓪ ꓥ ꓟꓲ ꓕꓱ ꓡꓱ ꓐꓯ ꓔ꓾ ꓜꓲꓽ ꓢꓴ ꓬꓰ-ꓢꓴ ꓟꓲ ꓠꓯ ꓗꓪ ꓡꓻ ꓟ ꓠꓬ ꓝꓴꓲ ꓜꓳ ꓢꓴ ꓔꓯ ꓢꓯꓼ ꓟꓬ ꓝꓸ ꓖꓶ ꓠꓹ ꓟ ꓡ ꓡꓳ ꓕꓱ ꓡꓱ ꓐꓯ꓿ ꓢꓲ ꓒꓽ ꓬꓰ-ꓢꓴ ꓡ ꓟ ꓠꓬ ꓜꓲꓽ ꓫꓬ ꓢꓴ ꓔꓯ ꓧꓪ ꓡ ꓟꓽ ꓥ ꓐꓯ꓿ ꓮ ꓣꓳ ꓝꓴꓲ ꓜꓳ ꓢꓴ ꓔꓯ ꓢꓯꓼ ꓟꓬ ꓝꓸ ꓖꓶ ꓠꓹ ꓟ ꓡ ꓥ ꓐꓯ꓿ ꓢꓲ ꓒꓽ ꓬꓰ-ꓢꓴ ꓟꓲ ꓠꓯ ꓗꓪ ꓦꓵꓻ ꓡ ꓟ꓾ ꓢꓲ ꓒꓽ ꓬꓰ-ꓢꓴ ꓟꓲ ꓠꓯ ꓗꓪ ꓐꓹ ꓐ ꓪꓴ-ꓢ ꓡꓰ ꓬꓲ ꓔꓯ ꓝꓲ ꓩꓴ ꓡ ꓟ ꓬꓲ ꓟꓬꓱꓽ ꓠꓬ ꓡꓯꓼ ꓒꓳꓹ ꓔꓶꓸ ꓓꓴ ꓗꓪ ꓫꓵꓻ ꓢꓲ ꓠꓬꓲ ꓮ ꓣꓳ ꓔꓯ ꓝꓴꓲ ꓠꓯꓸꓼ ꓗꓪ ꓐꓰ ꓢꓴ ꓓꓳ ꓡ ꓠꓹ ꓟ ꓮ ꓣꓳ ꓔꓯ ꓕꓲ ꓞꓲꓼ ꓕꓲ ꓑ ꓟ ꓫꓬꓼ ꓟꓬ ꓝꓸ ꓖꓶ ꓠꓹ ꓟ ꓢꓲ ꓒꓽ ꓬꓰ-ꓢꓴ ꓠꓬ ꓣꓳ ꓐꓱ ꓶ ꓡꓯꓼ ꓒꓳꓹ ꓔꓶꓸ ꓓꓴ ꓪ ꓔꓳꓹ ꓔꓴ ꓗꓷ ꓡꓰ ꓠ ꓗꓹ ꓥ ꓐꓯ ꓟ ꓥ ꓡꓳ ꓥ꓿ ꓢꓲ ꓒꓽ ꓬꓰ-ꓢꓴ ꓡꓯꓼ ꓒꓳꓹ ꓔꓶꓸ ꓓꓴ ꓟ ꓕꓯ ꓔꓶꓸ ꓗꓷ ꓮ ꓣꓳ ꓐꓱ ꓶ ꓟꓽ ꓫꓵ ꓙ ꓗꓷ ꓥꓳ ꓐꓯ ꓔꓯ ꓠꓬ ꓮ ꓣꓳ ꓟꓲ ꓠꓯ ꓞꓳ ꓤ ꓕꓲ ꓟ ꓠꓬ ꓫꓬꓼ ꓟꓬ ꓝꓸ ꓟꓶ ꓟꓽ ꓓ꓿ ꓚꓲ ꓛꓬ ꓫꓬꓼ ꓕꓱ ꓟ ꓮ ꓡꓲ ꓫꓬꓼ ꓕꓱ ꓥ ꓟꓲ ꓫꓬꓼ ꓟꓬ ꓝꓸ ꓟꓶ ꓟꓽ ꓓ꓿ ꓮ ꓣꓳ ꓬꓰˍ ꓟ ꓟꓬꓱꓽ ꓗꓪ ꓐꓰ ꓮ ꓣꓳ ꓧꓹ ꓟ ꓜꓲˍ ꓟ ꓬꓰˍ ꓟ ꓗꓪ ꓐꓰ ꓟꓽ ꓥ ꓥ꓿ ꓣꓳ ꓠꓬ ꓣꓳ ꓟꓽ ꓐ ꓡ ꓟ ꓑꓶꓸ ꓓꓴ ꓢꓲ ꓒꓽ ꓬꓰ-ꓢꓴ ꓠꓬ ꓮ ꓣꓳ ꓟꓲ ꓠꓯ ꓗꓪ ꓡ ꓢꓲ ꓠꓬꓲ ꓣꓳ ꓐꓱ ꓶ ꓫꓵꓽ ꓙ ꓗꓷ ꓟ ꓥ ꓟ ꓔꓯ ꓮ ꓣꓳ ꓕꓱ ꓡꓱ ꓙꓵꓽ ꓠ ꓗꓹ꓾ ꓮ ꓣꓳ ꓕꓱ ꓡꓱ ꓦ ꓡꓱ ꓠ ꓗꓹ ꓥ꓿ ꓬꓲ ꓔꓯ ꓟꓬꓱ ꓓꓳꓽ ꓖꓶ ꓠ ꓗꓹ ꓥ ꓐꓯ ꓫꓵ ꓥ꓿ ꓖꓳ ꓡꓱ ꓠꓬꓲ ꓢꓲ ꓒꓽ ꓬꓰ-ꓢꓴ ꓡ ꓟ ꓠꓬ ꓝꓴꓲ ꓜꓴꓽ ꓢꓴ ꓔꓯ ꓫꓬꓼ ꓟꓬ ꓝꓸ ꓖꓶ ꓠꓹ ꓟ ꓡ ꓥ ꓐꓯ ꓫꓵ ꓥ꓿ ꓖꓳ ꓡꓱ ꓠꓬꓲ ꓬꓳ-ꓦ ꓕꓳ ꓶ 3 ꓕꓱ ꓟ 17 ꓝꓲꓸ ꓗꓪ ꓥ ꓟꓲ ꓕꓱ ꓡꓱ ꓐꓯˍ ꓥ꓿ 16 ꓝꓲꓸ ꓗꓪ ꓠꓬ ꓮꓽ ꓟ ꓥ ꓟꓲ ꓬꓲ ꓔꓯ ꓙꓵꓻ ꓠꓬ ꓟꓽ ꓟꓶꓽ ꓬꓰ ꓢꓲ ꓕꓲ ꓞꓲꓼ ꓕꓲ ꓑ ꓟ ꓫꓬꓼ ꓟꓬ ꓟꓶ ꓠꓹ ꓟ ꓪꓴ-ꓢ ꓠꓬ ꓬꓲ ꓤ ꓔꓲꓸ ꓖꓶ ꓗꓷ ꓗꓪ ꓛꓲ ꓟꓲ ꓠꓯ ꓞꓳ ꓤ ꓔꓯ ꓠꓲꓹ ꓠꓵˍ ꓡꓳ ꓕꓱ ꓡꓱ ꓐꓯˍ꓿ ꓠꓲꓹ ꓠꓵˍ ꓡꓳ ꓕꓱ ꓡꓱ ꓐꓯˍ ꓥ꓿ ꓮ ꓣꓳ ꓟꓲ ꓠꓯ ꓞꓳ ꓤ ꓔꓯ ꓖꓳ ꓡꓱ ꓠꓬꓲ 17 ꓝꓲꓸ ꓗꓪ ꓐꓯ ꓠꓬ ꓮ ꓡꓲꓳ ꓐꓯ ꓠꓬ ꓪꓴ-ꓢ ꓡꓰ ꓮ ꓐꓲ ꓔꓯ ꓟꓲ ꓠꓯ ꓗꓪ ꓝꓲ ꓩꓴ ꓡꓰˍ ꓟ ꓠꓬ ꓟꓲ ꓠꓯ ꓞꓳ ꓤ ꓔꓯ ꓐꓯ ꓟꓴ ꓘꓶꓽ ꓠꓹ ꓟ ꓟꓽ ꓥ꓿ ꓟꓲ ꓠꓯ ꓞꓳ ꓤ ꓬꓲ ꓔꓯ ꓐꓰ ꓢꓯꓼ ꓟꓬ ꓝꓸ ꓟꓶ ꓠꓹ ꓟ ꓥ ꓡꓳ ꓕꓱ ꓡꓱ ꓐꓯˍ ꓥ꓿ ꓢꓲ ꓒꓽ ꓬꓰ-ꓢꓴ ꓟꓲ ꓠꓯ ꓗꓪ ꓦꓵꓻ ꓡ ꓟ ꓟꓲ ꓠꓯ ꓗꓪ ꓢꓷ ꓡ ꓟ ꓕꓱ ꓟ ꓠꓬ ꓣꓳ ꓟꓲ ꓠꓯ ꓞꓳ ꓤ ꓔꓯ ꓚꓱꓸ ꓠꓹ ꓟ ꓬꓲ ꓑ ꓫꓬꓼ ꓐꓴ ꓔꓯ ꓚꓱꓸ ꓠꓹ ꓟ ꓬꓲ ꓡ ꓥ ꓐꓯ ꓫꓵ ꓥ꓿ ꓬꓲ ꓑ ꓫꓬꓼ ꓐꓴ ꓔꓯ ꓫꓬꓼ ꓟꓬ ꓝꓸ ꓖꓶ ꓠꓹ ꓟ ꓬꓲ ꓡ ꓥ ꓐꓯ ꓫꓵ ꓥ꓿ ꓬꓲ ꓣꓳ ꓐꓱ ꓶ ꓫꓵꓻ ꓙ ꓟ ꓕꓲ ꓟ ꓠꓬ ꓥ꓿ ꓣꓳ ꓔꓯ ꓫꓬꓼ ꓟꓬ ꓝꓸ ꓖꓶ ꓠꓹ ꓟ ꓠꓬ ꓬꓲ ꓫꓬꓼ ꓟꓬ ꓣꓳ ꓐꓱ ꓶ ꓫꓵꓻ ꓙ ꓗꓷ ꓟ ꓕꓲ ꓟ ꓔꓯ ꓐꓯ ꓥꓳ ꓥ꓿ ꓖꓳ ꓡꓱ ꓠꓬꓲ ꓢꓲ ꓒꓽ ꓬꓰ-ꓢꓴ ꓬꓲ ꓡ ꓟ ꓕꓲ ꓟ ꓠꓬ ꓮ ꓣꓳ ꓝꓴꓲ ꓜꓴ ꓢꓴ ꓔꓯ ꓢꓯꓼ ꓟꓬ ꓝꓸ ꓖꓶ ꓠꓹ ꓟ ꓥ ꓐꓯ ꓫꓵ ꓥ꓿ ꓬꓳ-ꓦ ꓕꓳ ꓶ 1 ꓕꓱ 29 ꓝꓲꓸ ꓗꓪ ꓖꓳ ꓓꓱ ꓔꓲꓹ ꓖꓶ ꓢꓴ ꓬꓳ-ꓦ ꓥ ꓟꓲ ꓕꓱ ꓡꓱ ꓐꓯˍ ꓥ꓿ ꓬꓳ-ꓦ ꓕꓳ 1 ꓕꓱ 29 ꓝꓲ ꓪ꓿ ꓗꓸ ꓠꓯꓸ ꓕꓲ ꓠꓬꓲ ꓗꓪ ꓬꓰ-ꓢꓴ ꓬꓲ ꓔꓯ ꓡꓻ ꓟ ꓬꓳ-ꓦ ꓟꓳꓻ ꓠꓬ ꓬꓲ ꓡꓰ ꓠꓬꓲ ꓠꓹ ꓪꓴ-ꓢ ꓬꓲ ꓮ ꓣꓳ ꓤ ꓟꓲ ꓠꓯ ꓗꓪ ꓟ ꓝꓴꓲ ꓣꓴ ꓦ ꓗꓷ ꓢꓴ ꓠꓬ ꓬꓲ ꓥ ꓡꓳ ꓙꓳ꓿ ꓢꓲ ꓒꓽ ꓬꓰ-ꓢꓴ ꓟꓲ ꓠꓯ ꓗꓪ ꓟ ꓝꓴꓲ ꓣꓴ ꓦ ꓗꓷ ꓢꓴ ꓠꓬ ꓢꓲ ꓒꓽ ꓬꓰ-ꓢꓴ ꓬꓲ ꓥ ꓡꓳ ꓐꓯ ꓫꓵ ꓥ꓿ ꓖꓳ ꓡꓱ ꓠꓬꓲ ꓟꓲ ꓠꓯ ꓕꓱ ꓟ ꓗꓪ ꓮ ꓣꓳ ꓟꓲ ꓠꓯ ꓞꓳ ꓤ ꓝꓴꓲ ꓠꓯꓸꓼ ꓗꓪ ꓐꓰ ꓓꓳ ꓡ ꓠꓹ ꓟ ꓠꓬ ꓮ ꓣꓳ ꓚꓲ ꓛꓬ ꓫꓬꓼ ꓕꓱˍ ꓟ ꓗꓪ ꓐꓰ ꓡꓲ ꓗꓷ ꓟꓽ ꓓ꓾ ꓓꓳ ꓡ ꓟꓽ ꓐ ꓡ꓿ ꓖꓳ ꓡꓱ ꓠꓬꓲ ꓢꓲ ꓒꓽ ꓬꓰ-ꓢꓴ ꓬꓲ ꓕꓲ ꓣꓳ ꓗꓪ ꓐꓰ ꓟꓽ ꓥ ꓕꓯ ꓠꓬ ꓮ ꓣꓳ ꓡꓲ ꓗꓷ ꓠꓹ ꓟ ꓬꓲ ꓟꓽ ꓐ ꓡ ꓐꓯ ꓫꓵ ꓥ꓿ ꓮ ꓣꓳ ꓡꓲ ꓗꓷ ꓠꓹ ꓟ ꓬꓲ ꓳ ꓗ ꓟꓽ ꓙꓳ꓿ ꓖꓳ ꓡꓱ ꓠꓬꓲ ꓢꓲ ꓒꓽ ꓬꓰ-ꓢꓴ ꓠꓬ ꓮ ꓣꓳ ꓝꓴꓲ ꓠꓯꓸꓼ ꓗꓪ ꓐꓰ ꓮ ꓣꓳ ꓔꓯ ꓣꓴ ꓦ ꓖꓶ ꓐ ꓡ ꓢꓴ ꓥꓳ ꓐꓯ ꓠꓬ ꓢꓲ ꓒꓽ ꓬꓰ-ꓢꓴ ꓬꓲ ꓥ ꓡꓳ ꓐꓯ ꓫꓵ ꓥ꓿ ꓖꓳ ꓡꓱ ꓠꓬꓲ ꓔꓴ ꓪ ꓐꓯ ꓟꓲ ꓠꓬ ꓟꓲ ꓠꓯ ꓗꓪ ꓟ ꓝꓴꓲ ꓣꓴ ꓦ ꓗꓷ ꓢꓴ ꓠꓬ ꓬꓲ ꓥ ꓡꓳ꓿ ꓢꓲ ꓒꓽ ꓬꓰ-ꓢꓴ ꓕꓲ ꓣꓳ ꓡꓰ ꓥꓳ ꓥ꓿ ꓮ ꓣꓳ ꓟꓲ ꓠꓯ ꓞꓳ ꓤ ꓠꓬ ꓮꓽ ꓟ ꓥ ꓟꓲ ꓝꓴꓲ ꓕꓲ ꓟ ꓔꓯ ꓣꓴ ꓦ ꓐ ꓡ ꓢꓴ ꓟꓽ ꓙꓳ ꓥ꓿ ꓬꓲꓻ ꓙꓳ ꓐ ꓡ ꓢꓴ ꓟꓽ ꓙꓳ꓿ ꓟꓸ ꓒ ꓓꓽ ꓟ ꓮ ꓡꓲ ꓫꓵꓽ ꓥ ꓟꓲ ꓧꓳꓽ ꓢ ꓒꓽ ꓥ ꓟꓲ ꓮꓽ ꓘꓶꓸ ꓓꓻ ꓥ ꓓꓻ ꓐꓯ ꓥ ꓟꓲ ꓮ ꓣꓳ ꓝꓴꓲ ꓕꓲ ꓟ ꓠꓯꓸ ꓝꓴꓲ ꓗꓪ ꓐꓰ ꓣꓳ ꓔꓯ ꓣꓴ ꓦ ꓖꓶ ꓐ ꓡ ꓢꓴ ꓟꓽ ꓙꓳ꓿ ꓖꓳ ꓡꓱ ꓠꓬꓲ ꓣꓳ ꓔꓯ ꓝꓴꓲ ꓗꓪ ꓐꓰ ꓣꓴ ꓦ ꓖꓶ ꓐ ꓡ ꓢꓴ ꓠꓬ ꓢꓲ ꓒꓽ ꓬꓰ-ꓢꓴ ꓕꓱ ꓕꓲ ꓣꓳ ꓟ ꓥꓳ꓿ ꓪꓴ-ꓢ ꓬꓲ ꓮ ꓐꓲ ꓪꓴ-ꓢ ꓬꓲ ꓮ ꓣꓳ ꓤ ꓟꓲ ꓠꓯ ꓗꓪ ꓟ ꓝꓴꓲ ꓣꓴ ꓦ ꓗꓷ ꓢꓴ ꓥ ꓐꓯ ꓕꓱ ꓡꓱ ꓐꓯ ꓗꓷ ꓡ ꓥꓳ ꓥ꓿ ꓗꓴ ꓠꓬꓲ ꓝꓮꓲ ꓕꓲ ꓝꓲ ꓗꓪ ꓮ ꓢꓳ ꓞꓲ ꓫꓵꓽ ꓝꓲ ꓗꓪ ꓐꓯˍ ꓟ ꓡꓰ ꓐꓰ ꓥ꓿ ꓮ ꓡꓲ ꓐꓯ ꓠꓬ ꓪꓴ-ꓢ ꓡꓰ ꓮ ꓐꓲ ꓔꓯ ꓟꓲ ꓠꓯ ꓗꓪ ꓝꓲ ꓩꓴ ꓡꓰˍ ꓟ ꓠꓬ ꓟꓲ ꓠꓯ ꓞꓳ ꓤ ꓔꓯ ꓐꓯ ꓟꓴ ꓘꓶꓽ ꓠꓹ ꓟ ꓟꓽ ꓥ꓿ ꓟꓲ ꓠꓯ ꓞꓳ ꓤ ꓬꓲ ꓔꓯ ꓐꓰ ꓢꓯꓼ ꓟꓬ ꓝꓸ ꓟꓶ ꓠꓹ ꓟ ꓥ ꓡꓳ꓿ 12 ꓝꓲ ꓗꓪ ꓬꓲ ꓔꓯ ꓙꓵꓻ ꓢꓴ ꓔꓯ ꓠꓬ ꓐꓯ ꓟꓴ ꓟꓽ ꓘꓶꓽ ꓓꓴ ꓥ꓿ ꓢꓲ ꓒꓽ ꓬꓰ-ꓢꓴ ꓟꓲ ꓠꓯ ꓗꓪ ꓡ ꓟ ꓕꓱ ꓟ ꓠꓬ ꓡ ꓞꓳ ꓔꓯ ꓐꓯ ꓟꓴ ꓘꓶꓽ ꓠꓹ ꓟ ꓡ ꓟ ꓥ꓿ ꓒꓲꓼ ꓟ ꓡ ꓞꓳ ꓔꓯ ꓐꓯ ꓟꓴ ꓘꓶꓽ ꓠꓹ ꓟ ꓡ ꓟ ꓟꓽ ꓥ ꓥ꓿ ꓢꓲ ꓒꓽ ꓬꓰ-ꓢꓴ ꓡ ꓟ ꓠꓬ ꓚꓬꓴ ꓠꓹ ꓟ ꓝꓴꓲ ꓠꓯꓸꓼ ꓗꓪ ꓐꓰ ꓚꓬꓴ ꓓꓳ ꓡ ꓠꓹ ꓟ ꓒꓲꓼ ꓟ ꓗꓪ ꓐꓰ ꓧꓳꓽ ꓔꓯꓹ ꓡ ꓠꓹ ꓟ ꓢꓲ ꓒꓽ ꓬꓰ-ꓢꓴ ꓬꓲ ꓡ ꓟ ꓠꓬ ꓕꓱ ꓡꓱ ꓥ꓿ ꓬꓲ ꓔꓶ ꓙꓱꓽ ꓠꓬ ꓥ ꓐꓯ ꓟꓴ ꓘꓶꓽ ꓠꓹ ꓟ ꓡ ꓟ ꓟꓽ ꓥ꓿ ꓢꓯꓼ ꓟꓬ ꓝꓸ ꓖꓶ ꓠꓹ ꓟ ꓡ ꓥꓳ꓿ ꓬꓲ ꓔꓯ ꓙꓵꓻ ꓢꓴ ꓔꓯ ꓠꓬ ꓬꓲ ꓢꓯꓼ ꓟꓬ ꓝꓸ ꓖꓶ ꓠꓹ ꓟ ꓢꓲ ꓒꓽ ꓬꓰ-ꓢꓴ ꓣꓳ ꓐꓱ ꓶ ꓡꓯꓼ ꓒꓳꓹ ꓔꓴ ꓓꓴ ꓫꓵꓽ ꓙ ꓗꓷ ꓟ ꓠꓬ ꓬꓲ ꓕꓱ ꓟ ꓠꓬ ꓬꓲ ꓔꓶ ꓙꓱꓽ ꓠꓬ ꓬꓲ ꓓꓽ ꓟ ꓠꓬ ꓕꓱ ꓟ ꓥꓳ ꓥ꓿ ꓖꓳ ꓡꓱ ꓠꓬꓲ ꓝꓲ ꓠꓬ ꓐꓹ ꓐ ꓬꓳ-ꓦ ꓕꓳ 6 ꓕꓲ 39 ꓝꓲ ꓪ ꓥ ꓟꓲ ꓕꓱ ꓡꓱ ꓐꓳ ꓔ ꓥ꓿ ꓐꓹ ꓐ ꓠꓲꓹ ꓡꓶꓽ꓾ ꓐꓹ ꓐ ꓠꓲꓹ ꓡꓶꓽ ꓠꓬ ꓮ ꓡꓲ ꓫꓵꓽ ꓥ ꓐꓯ ꓟ ꓥ꓿ ꓬꓳ-ꓦ ꓕꓳ 6 ꓕꓲ ꓟ ꓗꓪ ꓕꓱ ꓡꓱ ꓐꓳ ꓔ ꓥꓳ꓿ 6 ꓕꓲ ꓟ 39 ꓝꓲ ꓪ ꓥ꓿ ꓥꓪ ꓔꓯ ꓝꓲ ꓩꓴ ꓡ ꓢꓴ ꓬꓲ ꓠꓲꓹ ꓡꓶꓽ ꓠꓬ ꓕꓱ ꓡꓱ ꓥ ꓡꓳ꓿ ꓬꓲ ꓡꓰ ꓥꓪ ꓔꓯ ꓖꓶ ꓔ ꓟ ꓮꓽ ꓙꓵ ꓔꓯ ꓥꓪ ꓕꓲ ꓣꓳ ꓟꓲ ꓟꓽ ꓒꓲꓼ ꓬꓰ ꓢꓲ ꓡꓳꓹ ꓬꓰ ꓟ ꓦꓬꓼ ꓠꓬꓲ ꓗꓪ ꓢꓯꓸ ꓬꓲꓼ ꓡ ꓝꓲ ꓠꓹ ꓟ ꓥ ꓡꓳ꓿ ꓕꓲ ꓔꓳ ꓪ ꓕꓱ ꓡꓱ ꓐꓯ ꓟꓸ ꓖꓶ ꓡ ꓥꓳ ꓥ꓿ ꓐꓹ ꓐ ꓠꓲꓹ ꓡꓶꓽ 37 ꓝꓲ ꓗꓪ ꓥ ꓟꓲ ꓕꓱ ꓡꓱ ꓐꓳ ꓔ ꓥ꓿ ꓐꓹ ꓐ ꓡꓰ ꓥꓪ ꓔꓯ ꓖꓶ ꓡ ꓟ ꓮꓽ ꓙꓵ ꓠꓬ ꓥꓪ ꓔꓯ ꓡ ꓥꓳ꓿ ꓖꓳ ꓡꓱ ꓢꓲ ꓥꓪ ꓔꓯ ꓡ ꓢꓴ ꓔꓯ ꓠꓬ ꓮ ꓡꓲ ꓥ ꓟꓲ ꓥꓪ ꓟꓽ ꓡꓳ ꓗꓷ꓿ ꓥꓪ ꓔꓯ ꓝꓲ ꓩꓴ ꓡ ꓢꓴ ꓬꓲ ꓠꓲꓹ ꓡꓶꓽ ꓠꓬ ꓕꓱ ꓡꓱ ꓥ ꓡꓳ꓿ ꓬꓲ ꓡꓰ ꓥꓪ ꓔꓯ ꓖꓶ ꓔ ꓟ ꓮꓽ ꓙꓵ ꓔꓯ ꓥꓪ ꓕꓲ ꓣꓳ ꓟꓲ ꓟꓽ ꓒꓲꓼ ꓬꓰ ꓢꓲ ꓡꓳꓹ ꓬꓰ ꓟ ꓦꓬꓼ ꓠꓬꓲ ꓗꓪ ꓥꓪ ꓬꓲ ꓔꓯ ꓢꓯꓸ ꓬꓲꓼ ꓡ ꓝꓲˍ ꓥꓳ ꓐꓰ ꓕꓱ ꓡꓱ ꓐꓯ ꓡꓳ ꓥ꓿ ꓖꓳ ꓡꓱ ꓠꓬꓲ 40 ꓝꓲ ꓪ ꓥ ꓟꓲ ꓕꓱ ꓡꓱ ꓐꓳ ꓔ ꓥ꓿ 40 ꓝꓲ ꓗꓪ ꓮ ꓡꓲꓳ ꓐꓯ ꓠꓬ ꓮ ꓐꓲ ꓔꓯ ꓡꓳꓸ ꓟꓳꓻ ꓢꓲ ꓬꓲ ꓔꓯ ꓙꓵꓻ ꓢꓴ ꓥ ꓕ ꓑꓳꓸ ꓕꓲ ꓞꓲꓼ ꓕꓲ ꓑ ꓟ ꓢꓯꓼ ꓟꓬ ꓟꓶ ꓠꓹ ꓟ ꓕꓱ ꓟ ꓠꓬ ꓥꓪ ꓐꓹ ꓐ ꓠꓲꓹ ꓡꓶꓽ ꓥ ꓡꓳ꓿ ꓖꓳ ꓡꓱ ꓢꓲ ꓡꓳꓹ ꓬꓰˍ ꓟ ꓦꓬꓼ ꓠꓬꓲ ꓗꓪ ꓥꓪ ꓬꓲ ꓔꓯ ꓢꓯꓸ ꓬꓲꓼ ꓡ ꓝꓲˍ ꓥꓳ ꓐꓯˍ ꓡꓳ ꓥ꓿ ꓖꓳ ꓡꓱ ꓠꓬꓲ ꓡꓲ ꓞꓲ ꓝꓲ ꓗꓪ ꓐꓹ ꓐ ꓠꓲꓹ ꓡꓶꓽ ꓠꓬ ꓮꓸ ꓫꓵ ꓥ ꓟ ꓔꓯ ꓮ ꓣꓳ ꓢꓷꓸ ꓪ ꓓꓻ ꓥ꓿ ꓐꓹ ꓐ ꓠꓲꓹ ꓡꓶꓽ ꓠꓬ ꓮ ꓣꓳ ꓟꓲ ꓠꓯ ꓡ ꓞꓳ ꓠꓬ ꓬꓰ-ꓢꓴ ꓗꓪ ꓐꓰ ꓢꓯꓼ ꓟꓬ ꓝꓸ ꓟꓶ ꓠꓹ ꓟ ꓐꓹ ꓐ꓾ ꓐꓹ ꓐ ꓠꓬ ꓮ ꓐꓲ ꓔꓯ ꓟꓲ ꓠꓯ ꓗꓪ ꓕꓱ ꓡꓱ ꓝꓲ ꓩꓴ ꓡ ꓫꓵ ꓥ꓿ ꓮ ꓣꓳ ꓟꓲ ꓠꓯ ꓞꓳ ꓤ ꓔꓯ ꓚꓬꓴ ꓠꓹ ꓟ꓾ ꓮ ꓣꓳ ꓟꓲ ꓠꓯ ꓡ ꓞꓳ ꓔꓯ ꓝꓴꓲ ꓗꓪ ꓐꓰ ꓚꓬꓴ ꓓꓳ ꓡ ꓠꓹ ꓟ꓾ ꓮ ꓣꓳ ꓟꓲ ꓠꓯ ꓞꓳ ꓤ ꓔꓯ ꓢꓯꓼ ꓟꓬ ꓝꓸ ꓟꓶ ꓠꓹ ꓟ ꓕꓱ ꓟ ꓠꓬ ꓐꓹ ꓐ ꓠꓲꓹ ꓡꓶꓽ ꓥ ꓫꓵ꓿ ꓐꓹ ꓐ ꓮ ꓣꓳ ꓔꓯ ꓢꓯꓼ ꓟꓬ ꓝꓸ ꓟꓶ ꓡꓰ ꓝꓲ ꓠꓹ ꓟ ꓠꓬ ꓢꓲ ꓒꓽ ꓬꓰ-ꓢꓴ ꓔꓯ ꓝꓲ ꓩꓴ ꓡ ꓫꓵ꓿ ꓖꓳ ꓡꓱ ꓠꓬꓲ ꓮꓽ ꓟ ꓥ ꓟꓲ ꓬꓲ ꓔꓯ ꓙꓵꓻ ꓢꓴ ꓠꓬ ꓕꓲ ꓟꓽ ꓟꓶꓽ ꓬꓲ ꓢꓲ ꓕꓲ ꓞꓲꓼ ꓕꓲ ꓑ ꓟ ꓢꓯꓼ ꓟꓬ ꓝꓸ ꓟꓶ ꓡ ꓐꓯˍ ꓟ ꓥ꓿ ꓢꓲ ꓒꓽ ꓬꓰ-ꓢꓴ ꓟꓲ ꓠꓯ ꓗꓪ ꓢꓷꓸ ꓡ ꓟ ꓠꓬ ꓮ ꓣꓳ ꓔꓯ ꓢꓯꓼ ꓟꓬ ꓝꓸ ꓖꓶ ꓠꓹ ꓟ ꓕꓱ ꓟ ꓠꓬ ꓮ ꓣꓳ ꓢꓯꓼ ꓟꓬ ꓟꓶˍ ꓟ ꓕꓱ ꓟ ꓠꓬ ꓐꓹ ꓐ ꓠꓲꓹ ꓡꓶꓽ ꓥ ꓐꓯ ꓓꓳ ꓥ꓿ ꓢꓲ ꓒꓽ ꓬꓰ-ꓢꓴ ꓪꓴ-ꓢ ꓬꓲ ꓠꓲꓹ ꓡꓶꓽ ꓥ ꓐꓯ ꓫꓵ ꓥ꓿ ꓢꓲ ꓒꓽ ꓬꓰ-ꓢꓴ ꓣꓳ ꓐꓱ ꓫꓵꓻ ꓙ ꓟ ꓕꓱ ꓟ ꓠꓬ ꓬꓲ ꓠꓲꓹ ꓡꓶꓽ ꓥ ꓡꓳ ꓥ꓿ ꓖꓳ ꓡꓱ ꓠꓬꓲ ꓮ ꓣꓳ ꓔꓯ ꓝꓴꓲ ꓠꓯꓸꓼ ꓗꓪ ꓐꓰ ꓚꓬꓴ ꓟꓶ ꓠꓹ ꓟ ꓚꓬꓴ ꓓꓳ ꓡ ꓠꓹ ꓟ ꓠꓬ ꓬꓲ ꓥ ꓡꓳ ꓐꓯ ꓫꓵ ꓥ꓿ ꓮ ꓣꓳ ꓬꓲ ꓡ ꓟ ꓠꓬ ꓐꓯ ꓟꓴ ꓘꓶꓽ ꓠꓹ ꓟ ꓡ ꓟ ꓟꓽ ꓥ ꓥ꓿ ꓖꓳ ꓡꓱ ꓠꓬꓲ ꓣꓳ ꓔꓯ ꓬꓲ ꓪꓴꓸ ꓕꓲ ꓧꓪꓹ ꓢꓲ ꓒꓽ ꓬꓰ-ꓢꓴ ꓟꓲ ꓠꓯ ꓗꓪ ꓦꓵꓻ ꓡ ꓟ ꓢꓲ ꓡ ꓟ ꓕꓱ ꓟ ꓠꓬ ꓮ ꓣꓳ ꓔꓯ ꓝꓴꓲ ꓠꓯꓸꓼ ꓗꓪ ꓐꓰ ꓚꓬꓴ ꓓꓳ ꓡ ꓠꓹ ꓟ ꓥ ꓡꓳ ꓐꓯ ꓫꓵ ꓥ꓿ ꓖꓳ ꓡꓱ ꓠꓬꓲ ꓐꓹ ꓐ ꓠꓲꓹ ꓡꓶꓽ ꓠꓬ ꓮ ꓣꓳ ꓔꓯ ꓕꓲ ꓞꓲꓼ ꓕꓲ ꓑ ꓟ ꓢꓯꓼ ꓟꓬ ꓝꓸ ꓟꓶˍ ꓟ ꓕꓱ ꓟ ꓠꓬ ꓐꓹ ꓐ ꓠꓲꓹ ꓡꓶꓽ ꓥ ꓐꓰ ꓕꓱ ꓡꓱ ꓐꓯˍ ꓟ ꓖꓶ ꓡ ꓥꓳ ꓥ꓿ ꓖꓳ ꓡꓱ ꓠꓬꓲ ꓣꓳ ꓝꓴꓲ ꓮꓽ ꓙꓵ ꓔꓯ ꓞꓲꓽ ꓦ ꓗꓷꓳ꓿ ꓣꓳ ꓝꓴꓲ ꓮꓽ ꓙꓵ ꓔꓯ ꓞꓲꓽ ꓦ ꓗꓷꓳ꓿ ꓢꓲ ꓒꓽ ꓬꓰ-ꓢꓴ ꓬꓲ ꓡꓯꓼ ꓒꓳꓹ ꓔꓶꓸ ꓓꓴ ꓗꓪ ꓣꓳ ꓝꓴꓲ ꓔꓯ ꓞꓲꓽ ꓩꓴ ꓗꓷꓳ ꓐꓰ 1 ꓬꓳ-ꓦ ꓕꓳ ꓶ 1 ꓕꓱ ꓟ 9 ꓝꓲ ꓪ ꓥ ꓟꓲ ꓕꓱ ꓡꓱ ꓐꓳ ꓔ ꓥ꓿ ꓣꓳ ꓠꓬ ꓚꓲ ꓛꓬ ꓝꓴꓲ ꓤꓶꓸˍ ꓕꓯ ꓠꓽ ꓣꓳ ꓝꓴꓲ ꓖꓽ ꓖꓶ ꓢꓲ ꓣꓳ ꓟꓽ ꓜꓲ ꓫꓬꓻˍ ꓟ ꓮꓽ ꓙꓵ ꓔꓯ ꓞꓲꓽ ꓦ ꓗꓷ ꓠꓹ ꓟ ꓪꓴ-ꓢ ꓠꓬ ꓦ ꓡꓱ ꓐꓳˍ ꓟ ꓐꓰ ꓜꓲꓽ ꓫꓬꓻˍ ꓟ ꓥ ꓡꓳ ꓐꓯˍ ꓥ꓿ ꓖꓳ ꓡꓱ ꓠꓬꓲ ꓕꓱ ꓕꓲ ꓝꓲꓸ ꓗꓪ ꓮꓽ ꓣꓳ ꓔꓯ ꓐꓯ ꓖꓶ ꓡ ꓟ ꓠꓬ ꓣꓳ ꓝꓴꓲ ꓤꓶꓸ ꓕꓯ ꓠꓽ ꓣꓳ ꓝꓴꓲ ꓖꓽ ꓖꓶ ꓢꓲ ꓣꓳ ꓟꓽ ꓜꓲꓽ ꓫꓬꓻˍ ꓟ ꓮꓽ ꓙꓵ ꓮꓽ ꓙꓵ ꓒ ꓫꓬꓸ ꓔꓯ ꓞꓲꓽ ꓦ ꓗꓷ ꓐꓯ ꓫꓵ ꓥ꓿ ꓮꓽ ꓙꓵ ꓔꓯ ꓞꓲꓽ ꓩꓴ ꓗꓷ ꓐꓯ ꓫꓵ ꓥ꓿ ꓢꓲ ꓒꓽ ꓬꓰ-ꓢꓴ ꓬꓲ ꓢꓲ ꓒꓽ ꓬꓰ-ꓢꓴ ꓠꓬ ꓣꓳ ꓝꓴꓲ ꓔꓯ ꓕꓲ ꓐꓱ ꓤ ꓡꓰ ꓞꓲꓽ ꓗꓷ ꓟ ꓟꓽ ꓥ꓿ ꓣꓳ ꓝꓴꓲ ꓔꓯ ꓮꓽ ꓙꓵ ꓣꓳ ꓝꓴꓲ ꓮꓽ ꓙꓵ ꓔꓯ ꓞꓲꓽ ꓦ ꓗꓷ ꓐꓰ ꓣꓳ ꓔꓯ ꓕꓱ ꓡꓱ ꓐꓯ ꓟꓸ ꓖꓶ ꓡ ꓥꓳ ꓥ꓿ ꓖꓳ ꓡꓱ ꓠꓬꓲ ꓖ-ꓡ-ꓕꓲ-ꓬ ꓕꓳ ꓶ ꓗꓪ ꓥ ꓟꓲ ꓕꓱ ꓡꓱ ꓐꓳ ꓡ ꓥ꓿ ꓖ-ꓡ-ꓕꓲ-ꓬ ꓕꓳ ꓶ 1 ꓕꓱ ꓟ 4 ꓝꓲ ꓗꓪ ꓙꓲ-ꓢꓴ ꓠꓬ ꓣꓳ ꓐꓹ ꓐ ꓪꓴ-ꓢ ꓠꓲꓹ ꓡꓶꓽ ꓔꓯ ꓛꓳ ꓢꓲ ꓥꓶˍ ꓟ ꓮ ꓟꓶ ꓕꓱ ꓕꓲ ꓤꓶꓻ ꓗꓪ ꓐꓰ ꓣꓳ ꓔꓯ ꓚꓬꓴ ꓓꓳ ꓡ ꓠꓹ ꓟ ꓣꓳ ꓝꓴꓲ ꓑꓶꓸ ꓓꓴ ꓬꓲ ꓚꓲ ꓛꓬ ꓖꓳ ꓓꓱ ꓖꓶ ꓗꓷꓳ ꓐꓰ ꓕꓱ ꓡꓱ ꓐꓯˍ ꓥ꓿ ꓖ-ꓡ-ꓕꓲ-ꓬ ꓕꓳ ꓶ 1 ꓕꓱ 4 ꓝꓲ ꓗꓪ ꓕꓱ ꓡꓱ ꓐꓯ ꓔ ꓥꓳ꓿ ꓙꓲ-ꓢꓴ ꓠꓬ ꓣꓳ ꓐꓹ ꓐ ꓪꓴ-ꓢ ꓠꓲꓹ ꓡꓶꓽ ꓔꓯ ꓛꓳ ꓢꓲ ꓕꓱ ꓡꓱ ꓐꓯ꓿ ꓢꓲ ꓒꓽ ꓬꓰ-ꓢꓴ, ꓢꓲ ꓒꓽ ꓬꓰ-ꓢꓴ ꓐꓹ ꓐ ꓪꓴ-ꓢ ꓡꓰ ꓬꓲ ꓔꓯ ꓝꓲ ꓩꓴ ꓡ ꓟ ꓠꓬ ꓐꓹ ꓐ ꓪꓴ-ꓢ ꓠꓲꓹ ꓡꓶꓽ ꓛꓳˍ ꓟ ꓗꓪ ꓐꓰ ꓬꓲ ꓕꓱ ꓡꓱ ꓝꓲ ꓩꓴ ꓡ ꓟ ꓗꓪ ꓐꓰ ꓬꓲ ꓕꓱ ꓡꓱ ꓟꓲ ꓠꓯ ꓗꓪ ꓕꓱ ꓡꓱ ꓟ-ꓡꓲ ꓖꓳ ꓕꓲ ꓗꓪ ꓕꓱ ꓡꓱ ꓶꓻ ꓡꓰˍ ꓟ ꓥꓳ ꓥ꓿ ꓮ ꓣꓳ ꓟꓲ ꓠꓯ ꓗꓪ ꓕꓱ ꓡꓱ ꓢꓷ ꓡ ꓟ ꓥꓳ꓿ ꓮ ꓣꓳ ꓟꓲ ꓠꓯ ꓞꓳ ꓤ ꓐꓱ ꓶ ꓐꓹ ꓐ ꓠꓲꓹ ꓡꓶꓽ ꓛꓳ ꓢꓲ ꓠꓬꓲ ꓣꓳ ꓟꓲ ꓠꓯ ꓞꓳ ꓤ ꓔꓯ ꓢꓯꓼ ꓟꓬ ꓝꓸ ꓟꓶ ꓡꓰ ꓠꓹ ꓟ ꓬꓲ ꓡꓻ ꓟ ꓥ ꓟ ꓔꓯ ꓮ ꓣꓳ ꓢꓷ ꓪ ꓓ ꓥꓶˍ ꓟ ꓮ ꓟꓶ ꓕꓱ ꓕꓲ ꓤꓶꓻ ꓟ ꓗꓪ ꓐꓰ ꓣꓳ ꓔꓯ ꓚꓬꓴ ꓓꓳ ꓡ꓾ ꓣꓳ ꓔꓯ ꓚꓬꓴ ꓓꓳ ꓡ ꓐꓯ ꓫꓵ꓿ ꓥꓶˍ ꓟ ꓮ ꓟꓶ ꓕꓱ ꓕꓲ ꓤꓶꓻ ꓟ ꓐꓯ ꓕꓯ ꓠꓬ ꓮ ꓣꓳ ꓟꓲ ꓠꓯ ꓕꓱ ꓟ ꓗꓪ ꓢꓯꓸ ꓔꓬ ꓟ ꓦꓬꓼ ꓠꓬꓲ ꓮꓽ ꓙꓵ ꓟꓲ ꓠꓯ ꓕꓱ ꓟ ꓟꓽ ꓡꓳꓹ ꓬꓲ ꓕꓯ ꓤꓶꓻ ꓕꓱ ꓟ ꓟꓲ ꓠꓯ ꓕꓱ ꓟ ꓗꓪ ꓢꓯꓸ ꓔꓬ ꓕꓯ ꓟ ꓕꓱ ꓟ ꓠꓬ ꓕꓲ ꓤꓶꓻ ꓟꓲ ꓠꓯ ꓗꓪ ꓟ ꓕꓲ ꓤꓶꓻ ꓟ ꓔꓯ ꓐꓯ ꓔꓬ ꓫꓵ ꓥ꓿ ꓤꓶꓻ ꓬꓰ ꓐꓯ ꓠꓬ ꓥꓶˍ ꓟ ꓮ ꓟꓶ ꓕꓲ ꓤꓶꓻ ꓗꓪ ꓐꓰ ꓣꓳ ꓔꓯ ꓚꓬꓴ ꓓꓳ ꓡ ꓠꓹ ꓟ ꓣꓳ ꓝꓴꓲ ꓑꓶꓸ ꓓꓴ ꓬꓲ ꓚꓲ ꓛꓬ ꓐꓱ ꓬꓲ ꓚꓲ ꓛꓬ ꓖꓳ ꓓꓱ ꓖꓶ ꓗꓷꓳ꓿ ꓢꓲ ꓒꓽ ꓬꓰ-ꓢꓴ ꓬꓲ ꓚꓲ ꓛꓬ ꓖꓶ ꓗꓷꓳ ꓐꓯ ꓫꓵ꓿ ꓖꓳ ꓠꓬꓲ ꓣꓳ ꓥꓶˍ ꓟ ꓮ ꓟꓶ ꓕꓱ ꓕꓲ ꓤꓶꓻ ꓐꓯ ꓥ꓿ ꓮ ꓣꓳ ꓕꓲ ꓤꓶꓻ ꓟ ꓕꓲ ꓤꓶꓻ ꓡꓱꓸ ꓟ ꓗꓪ ꓬꓲ ꓠꓬ ꓣꓳ ꓔꓯ ꓚꓬꓴ ꓓꓳ ꓡ ꓗꓷ ꓐꓯ ꓫꓵ꓿ ꓣꓳ ꓕꓲ ꓤꓶꓻ ꓡꓱꓸ ꓟ ꓗꓪ ꓚꓬꓴ ꓓꓳ ꓡ ꓗꓷ ꓫꓵ꓿ ꓚꓬꓴ ꓓꓳ ꓡ ꓗꓷ ꓐꓯ ꓥꓳ ꓥ꓿ ꓖꓳ ꓡꓱ ꓠꓬꓲ ꓮ ꓣꓳ ꓔꓯ ꓝꓴꓲ ꓠꓯꓸꓼ ꓗꓪ ꓐꓰ ꓚꓬꓴ ꓓꓳ ꓡ ꓠꓹ ꓟ ꓠꓬ ꓥꓶˍ ꓟ ꓕꓱ ꓟ ꓗꓪ ꓐꓰ ꓓꓳ ꓡ ꓠꓹ ꓟ ꓠꓬ ꓬꓲ ꓚꓲ ꓛꓬ ꓖꓳ ꓓꓱ ꓖꓶ ꓗꓷꓳ꓿ ꓬꓲ ꓡꓯꓼ ꓒꓳꓹ ꓔꓶꓸ ꓓꓴ ꓪꓽ ꓣꓳ ꓓꓴ ꓫꓵꓻ ꓙ ꓗꓷꓳ ꓐꓯ ꓟ ꓔꓯ ꓐꓯ ꓔꓬ ꓟ ꓥꓳ꓿ ꓖꓳ ꓡꓱ ꓠꓬꓲ ꓕꓱ ꓟ ꓠꓬ ꓐꓹ ꓐ ꓠꓲꓹ ꓡꓶꓽ ꓥ ꓡꓳ꓿ ꓣꓳ ꓔꓯ ꓬꓲ ꓞꓲ ꓕꓲ ꓑ ꓟ ꓫꓬꓼ ꓟꓬ ꓝꓸ ꓖꓶ ꓠꓹ ꓟ ꓠꓬ ꓐꓹ ꓐ ꓠꓲꓹ ꓡꓶꓽ ꓥ ꓡꓳ꓿ ꓥꓶˍ ꓟ ꓕꓱ ꓕꓲ ꓤꓶꓻ ꓗꓪ ꓐꓰ ꓣꓳ ꓔꓯ ꓚꓬꓴ ꓓꓳ ꓡꓳ ꓐꓰ ꓕꓱ ꓡꓱ ꓖ-ꓡ-ꓕꓲ-ꓬ 1 ꓕꓳ 4 ꓝꓲ ꓗꓪ ꓥ ꓟꓲ ꓕꓱ ꓡꓱ ꓐꓯˍ ꓡꓳ ꓥ꓿ ꓖꓳ ꓡꓱ ꓠꓬꓲ ꓮꓽ ꓢꓳ ꓕꓲ ꓣꓳ ꓦ ꓕꓳ ꓗꓪ ꓐꓯˍ ꓟ ꓠꓬ ꓣꓳ ꓠꓬ ꓚꓲ ꓛꓬ ꓝꓴꓲ ꓤꓶꓸ ꓕꓯ ꓠꓽ ꓣꓳ ꓝꓴꓲ ꓖꓽ ꓖꓶ ꓢꓲ ꓣꓳ ꓟꓽ ꓜꓲ ꓫꓬꓹ ꓟ ꓮꓽ ꓙꓵ ꓔꓯ ꓞꓲꓽ ꓦ ꓗꓷ ꓗꓷ ꓠꓹ ꓟ ꓪꓴ-ꓢ ꓠꓬ ꓦ ꓡꓱ ꓐꓳˍ ꓟ ꓐꓰ ꓜꓲ ꓫꓬꓹ ꓟ ꓥ ꓡꓳ ꓕꓱ ꓡꓱ ꓐꓯˍ ꓟ ꓖꓶ ꓡ ꓥꓳ꓿ ꓮ ꓣꓳ ꓔꓯ ꓟꓽ ꓜꓲ ꓫꓬꓹ ꓟ ꓮꓽ ꓙꓵ꓾ ꓟꓽ ꓜꓲ ꓫꓬꓹ ꓟ ꓮꓽ ꓙꓵ ꓞꓲꓽ ꓦ ꓗꓷ꓾ ꓞꓲꓽ ꓦ ꓗꓷˍ ꓡꓳ꓿ ꓣꓳ ꓟꓽ ꓜꓲ ꓫꓬꓹ ꓟ ꓮꓽ ꓢꓳ ꓖ-ꓡ-ꓕꓲ-ꓬ ꓕꓳ 1 ꓕꓱ 4 ꓝꓲ ꓪ ꓐꓯ ꓠꓬ ꓥꓶˍ ꓟ ꓮ ꓟꓶ ꓕꓱ ꓕꓲ ꓤꓶꓻ ꓟ ꓗꓪ ꓐꓰ ꓣꓳ ꓔꓯ ꓚꓬꓴ ꓓꓳ ꓡ ꓪ ꓬꓲ ꓚꓲ ꓛꓬ ꓖꓳ ꓓꓱ ꓖꓶ ꓗꓷ ꓪ ꓫꓵ ꓥ꓿ ꓖꓳ ꓡꓱ ꓠꓬꓲ 1 ꓬꓳ-ꓦ ꓕꓳ 1 ꓕꓱ 9 ꓝꓲ ꓪ ꓐꓯ ꓠꓬ ꓣꓳ ꓝꓴꓲ ꓤꓶꓸ ꓕꓯ ꓠꓽ ꓣꓳ ꓝꓴꓲ ꓖꓽ ꓖꓶ ꓢꓲ ꓣꓳ ꓟꓽ ꓜꓲ ꓫꓬꓹ ꓟ ꓮꓽ ꓙꓵ ꓮꓽ ꓙꓵ ꓔꓯ ꓞꓲꓽ ꓦ ꓗꓷ ꓠꓹ ꓟ ꓪꓴ-ꓢ ꓠꓬ ꓦ ꓡꓱ ꓐꓳˍ ꓥ ꓐꓯ ꓫꓵ ꓥ꓿ ꓖꓳ ꓡꓱ ꓠꓬꓲ ꓫꓵꓽ ꓧꓪ ꓡ ꓐꓴ ꓟꓲ ꓠꓯ ꓥꓶˍ ꓟ ꓟꓲ ꓠꓯ ꓕꓱ ꓕꓲ ꓤꓶꓻ ꓟ ꓐꓯ ꓕꓯ ꓠꓬ ꓮ ꓣꓳ ꓕꓲ ꓤꓶꓻ ꓟ ꓠꓯꓸꓼ ꓗꓪ ꓢꓲ ꓒꓽ ꓬꓰ-ꓢꓴ ꓠꓬ ꓣꓳ ꓔꓯ ꓫꓵꓻ ꓣꓴ ꓓꓳ ꓡ ꓗꓷ ꓐꓯ ꓫꓵ ꓥ꓿ ꓮ ꓠꓱ ꓔꓯ ꓮ ꓓꓯ ꓬꓲ ꓪꓽ ꓕꓲ ꓚ ꓗꓪ ꓐꓰ ꓚ ꓩꓴ ꓡ ꓟ ꓡꓰ ꓖꓳ ꓡꓯꓼ ꓞꓹ ꓟ ꓥ꓿ ꓮ ꓣꓳ ꓥꓶˍ ꓟ ꓕꓱ ꓕꓲ ꓤꓶꓻ ꓟ ꓗꓪ ꓐꓯ ꓫꓵ ꓥ꓿ ꓥꓶˍ ꓟ ꓕꓱ ꓕꓲ ꓤꓶꓻ ꓟ ꓗꓪ ꓐꓯ ꓠꓬ ꓮ ꓣꓳ ꓕꓲ ꓤꓶꓻ ꓡꓱꓸ ꓗꓪ ꓢꓲ ꓒꓽ ꓬꓰ-ꓢꓴ ꓠꓬ ꓮ ꓣꓳ ꓔꓯ ꓝꓴꓲ ꓠꓯꓸꓼ ꓗꓪ ꓐꓰ ꓮ ꓣꓳ ꓔꓯ ꓢꓴ ꓓꓳ ꓡ ꓗꓷ ꓐꓯ ꓫꓵ ꓥ꓿ ꓮꓽ ꓟꓬꓹ ꓠꓬ ꓟꓸ ꓟꓲ ꓕꓲ ꓟ ꓔꓯ ꓘꓳ ꓣꓴ ꓟꓽ ꓐ ꓡ ꓥ꓿ ꓥ ꓟ ꓕꓱ ꓕꓲ ꓤꓶ ꓗꓪ ꓐꓯ ꓠꓬ ꓮ ꓣꓳ ꓕꓲ ꓤꓶ ꓡꓱꓸ ꓗꓪ ꓢꓲ ꓒꓽ ꓬꓰ-ꓢꓴ ꓣꓳ ꓐꓱ ꓶ ꓡꓯꓼ ꓒꓳꓹ ꓔꓶꓸ ꓓꓴ ꓫꓵꓽ ꓙ ꓗꓷ ꓫꓵꓽ ꓙ ꓗꓷ ꓟ ꓥ ꓡꓳ ꓥ꓿ ꓖꓳ ꓡꓱ ꓠꓬꓲ ꓮ ꓢꓳ ꓬꓳ-ꓦ ꓕꓳ ꓶ 1 ꓕꓱ 29 ꓝꓲ ꓪ ꓐꓯ ꓠꓬ ꓟꓲ ꓢꓲ ꓒꓽ ꓬꓰ-ꓢꓴ ꓠꓬ ꓪꓴ-ꓢ ꓬꓲ ꓮ ꓣꓳ ꓤ ꓟꓲ ꓠꓯ ꓗꓪ ꓟ ꓝꓴꓲ ꓣꓴ ꓦ ꓗꓷ ꓢꓴ ꓠꓬ ꓬꓲ ꓥ ꓡꓳ ꓐꓯ ꓫꓵ꓿ ꓢꓲ ꓒꓽ ꓬꓰ-ꓢꓴ ꓥ ꓟꓲ ꓠꓯ ꓗꓪ ꓟ ꓝꓴꓲ ꓣꓴ ꓦ ꓗꓷ ꓢꓴ ꓠꓬ ꓢꓲ ꓒꓽ ꓬꓰ-ꓢꓴ ꓥ꓿ ꓥ ꓟ ꓕꓱ ꓕꓲ ꓤꓶ ꓗꓪ ꓐꓰ ꓣꓴ ꓟꓽ ꓜꓲ ꓫꓬꓹ ꓟ ꓮꓽ ꓚꓵ ꓔꓯ ꓞꓲꓽ ꓦ ꓗꓷ ꓟ ꓢꓴ ꓥ ꓟꓲ ꓢꓲ ꓒꓽ ꓬꓰ-ꓢꓴ ꓬꓲ ꓥ ꓫꓵ꓿ ꓬꓲ ꓡꓯꓼ ꓒꓳꓹ ꓔꓶꓸ ꓓꓴ ꓪ ꓫꓵꓽ ꓢꓲ ꓠꓬꓲ ꓬꓲ ꓫꓵꓽ ꓤꓶꓻ ꓗꓷ ꓟ ꓗꓪ ꓐꓰ ꓬꓲ ꓫꓵꓽ ꓡꓰ ꓣꓳ ꓝꓴꓲ ꓔꓯ ꓞꓲꓽ ꓖꓶ ꓗꓷ ꓟ ꓮ ꓣꓳ ꓟꓽ ꓜꓲ ꓫꓬꓹ ꓟ ꓮꓽ ꓙꓵ ꓔꓯ ꓢꓲ ꓒꓽ ꓬꓰ-ꓢꓴ ꓥ ꓟ ꓕꓱ ꓕꓲ ꓤꓶ ꓟ ꓮꓽ ꓙꓵ ꓡꓱꓸ ꓗꓪ ꓮ ꓣꓳ ꓔꓯ ꓚꓬꓴ ꓓꓳ ꓡ ꓗꓪ ꓮ ꓣꓳ ꓔꓯ ꓝꓴꓲ ꓞꓲꓽ ꓖꓶ ꓗꓷ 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 ꓟ ꓕꓱ ꓟ ꓠꓬ ꓢꓲ ꓒꓽ ꓬꓰ-ꓢꓴ ꓬꓲ ꓟꓲ ꓠꓯ ꓗꓪ ꓦꓵꓻ ꓡ ꓟ ꓢꓲ ꓡ ꓟ ꓠꓬ ꓕꓱ ꓟ ꓥ ꓡꓳ ꓥ꓿ ꓪꓴꓸ ꓕꓱ ꓟ ꓠꓬ ꓐꓹ ꓐ ꓠꓲꓹ ꓡꓶꓽ ꓥ ꓡꓳ꓿ ꓪꓴ-ꓢ ꓠꓲꓹ ꓡꓶꓽ ꓥ꓾ ꓪꓴ-ꓢ ꓠꓲꓹ ꓒꓴˍ ꓟ ꓥ ꓡꓳ ꓥ꓿ 1 ꓦ ꓕꓳ ꓶ 1 ꓕꓱ 7 ꓝꓲ ꓗꓪ ꓕꓱ ꓡꓱ ꓐꓳ ꓔ ꓥ꓿ ꓬꓲ ꓮ ꓐꓲ ꓬꓰ-ꓢꓴ ꓬꓲ ꓫꓵꓽ ꓡꓰ ꓣꓳ ꓝꓴꓲ ꓮꓽ ꓙꓵ ꓔꓯ ꓞꓲꓽ ꓦ ꓗꓷ ꓗꓷˍ ꓡꓳ꓿ ꓢꓲ ꓒꓽ ꓬꓰ-ꓢꓴ ꓬꓲ ꓫꓵꓽ ꓡꓰ 1 ꓬꓳ-ꓦ ꓕꓳ ꓶ 1 ꓕꓱ 7 ꓝꓲ ꓗꓪ ꓕꓱ ꓡꓱ ꓐꓳ ꓔ ꓥ꓿ ꓢꓲ ꓒꓽ ꓬꓰ-ꓢꓴ ꓬꓲ ꓫꓵꓽ ꓡꓰ ꓣꓳ ꓝꓴꓲ ꓮꓽ ꓙꓵ ꓮꓽ ꓙꓵ ꓔꓯ ꓞꓲꓽ ꓦ ꓗꓷ ꓗꓷˍ ꓥ ꓐꓯ ꓫꓵ꓿ ꓣꓳ ꓝꓴꓲ ꓮꓽ ꓙꓵ ꓔꓯ ꓞꓲꓽ ꓦ ꓗꓷ ꓐꓯ ꓫꓵ꓿ ꓖꓳ ꓡꓱ ꓠꓬꓲ ꓥ ꓟ ꓕꓱ ꓕꓲ ꓤꓶ ꓟ ꓗꓪ ꓣꓳ ꓝꓴꓲ ꓮꓽ ꓙꓵ ꓔꓯ ꓞꓲꓽ ꓦ ꓗꓷ ꓢꓲ ꓒꓽ ꓬꓰ-ꓢꓴ ꓡꓯꓼ ꓒꓳꓹ ꓔꓶꓸ ꓓꓴ ꓬꓲ ꓠꓬ ꓠꓬꓲ ꓢ ꓗꓪ ꓡꓯꓼ ꓒꓳꓹ ꓔꓶꓸ ꓓꓴ ꓟꓽ ꓫꓵ ꓙꓳ꓿ ꓢꓲ ꓒꓽ ꓬꓰ-ꓢꓴ ꓠꓬ ꓬꓲ ꓔꓲ ꓓꓴ ꓕꓲ ꓟ ꓔꓲ ꓗꓷ ꓠꓬ ꓪꓴ-ꓢ ꓡꓯꓼ ꓙ ꓕꓲ ꓛꓱꓽ ꓗꓪ ꓠꓬꓲ ꓠꓸ ꓡꓰꓳ ꓙꓳ꓿ ꓠꓽ ꓔꓬ ꓢꓲ ꓠꓬꓲ ꓣꓳ ꓔꓯ ꓓꓰꓽ ꓙ ꓔꓬ ꓣꓳ ꓔꓯ ꓠꓬꓲ ꓙꓳ ꓡꓳꓸ ꓙ ꓔꓬ ꓪꓴ-ꓢ ꓔꓯ ꓓꓰꓽ ꓙ ꓔꓬ ꓐꓯ ꓫꓵ ꓥ꓿ ꓖꓳ ꓡꓱ ꓠꓬꓲ ꓢꓲ ꓒꓽ ꓬꓰ-ꓢꓴ ꓡꓰ ꓣꓳ ꓐꓱ ꓶ ꓬꓲ ꓫꓵꓽ ꓡꓰ ꓣꓳ ꓝꓴꓲ ꓮꓽ ꓙꓵ ꓔꓯ ꓞꓲꓽ ꓦ ꓗꓷ ꓗꓷ ꓟ ꓥ ꓡꓳ ꓥ꓿ ꓕꓲ ꓐꓱ ꓤ ꓡꓰ ꓞꓲ ꓩꓴ ꓗꓷ ꓟ ꓟꓽ ꓥ꓿ ꓢꓲ ꓒꓽ ꓬꓰ-ꓢꓴ ꓠꓬ ꓣꓳ ꓕꓲ ꓤꓶꓻ ꓡꓱꓸ ꓟꓽ ꓝꓴꓲ ꓮꓽ ꓛꓵꓽ ꓔꓯ ꓞꓲꓽ ꓦ ꓗꓷꓳ꓿ ꓬꓲ ꓫꓵꓽ ꓡꓰ ꓣꓳ ꓝꓴꓲ ꓔꓯ ꓞꓲꓽ ꓩꓴ ꓗꓷꓳ ꓐꓯˍ ꓟ ꓔꓯ ꓣꓳ ꓕꓱ ꓡꓱ ꓢꓲ ꓪꓽ ꓚꓪ ꓥ꓿ ꓖꓳ ꓡꓱ ꓠꓬꓲ ꓢꓲꓽ ꓫꓬ ꓔꓳ ꓗꓪ ꓟꓸ ꓟꓲ ꓗꓪ ꓮꓽ ꓟꓬꓹ ꓐꓯˍ ꓟ ꓠꓬ ꓮꓽ ꓣꓳ ꓚꓲ ꓛꓬ ꓗꓪ ꓐꓰ ꓟꓽ ꓥ꓿ ꓢꓲ ꓒꓽ ꓬꓰ-ꓢꓴ ꓬꓲ ꓫꓵꓽ ꓡꓰ ꓣꓳ ꓝꓴꓲ ꓔꓯ ꓞꓲꓽ ꓦ ꓗꓷ ꓟ ꓥ ꓡꓳ ꓥ꓿ ꓬꓰ-ꓢꓴ ꓫꓵꓽ ꓡꓰ ꓮꓽ ꓣꓳ ꓫꓬꓼ ꓕꓵꓼˍ ꓟ ꓗꓪ ꓐꓰ ꓮꓽ ꓣꓳ ꓝꓴꓲ ꓔꓯ ꓮꓽ ꓣꓳ ꓫꓬꓻ ꓡꓰ ꓝꓲ ꓟꓽ ꓐ ꓡ ꓥ꓿ ꓖꓳ ꓡꓱ ꓠꓬꓲ ꓢꓲ ꓒꓽ ꓬꓰ-ꓢꓴ ꓣꓳ ꓔꓯ ꓬꓲꓻ ꓚꓱꓹ ꓙ ꓠꓹ ꓟ ꓢꓲ ꓒꓽ ꓬꓰ-ꓢꓴ ꓟꓲ ꓠꓯ ꓗꓪ ꓢꓷ ꓡ ꓟ ꓠꓬ ꓣꓳ ꓔꓯ ꓚꓱꓹ ꓙ ꓠꓹ ꓟ ꓥ꓿ ꓣꓳ ꓔꓯ ꓝꓴꓲ ꓠꓯꓸꓼ ꓗꓪ ꓐꓰ ꓞꓲꓽ ꓖꓶ ꓠꓹ ꓟ ꓡꓰ ꓓꓳ ꓡ ꓠꓹ ꓟ ꓢꓲ ꓒꓽ ꓬꓰ-ꓢꓴ ꓬꓲ ꓫꓵꓽ ꓡꓰ ꓣꓳ ꓔꓯ ꓣꓳ ꓝꓴꓲ ꓮꓽ ꓙꓵ ꓔꓯ ꓞꓲꓽ ꓖꓶ ꓗꓷ ꓟ ꓥ ꓡꓳ ꓐꓯˍ ꓟ ꓔꓯ ꓣꓳ ꓕꓱ ꓡꓱ ꓢꓷ ꓪ ꓓꓻ ꓟ ꓥꓳ ꓥ꓿ ꓖꓳ ꓡꓱ ꓠꓬꓲ ꓬꓲ-ꓩꓴ-ꓢꓴ ꓕꓳ ꓶ ꓥ ꓟꓲ ꓕꓱ ꓡꓱ ꓐꓳ ꓔ ꓥ꓿ ꓜꓲ-ꓢꓴ ꓠꓯꓸꓼ ꓗꓪ ꓣꓳ ꓠꓬ ꓬꓲ ꓫꓵꓽ ꓗꓪ ꓐꓰ ꓢꓲꓹ ꓣꓴˍ ꓟ ꓐꓰ ꓛꓬꓻ ꓖꓴ ꓖꓽ ꓖꓶˍ ꓟ ꓙꓳˍ ꓡꓳ꓿ ꓢꓲ ꓒꓽ ꓬꓰ-ꓢꓴ ꓬꓲ ꓫꓵꓽ ꓗꓪ ꓐꓰ ꓮꓽ ꓣꓳ ꓠꓬ ꓔꓯ ꓢꓲꓹ ꓣꓴˍ ꓟ ꓐꓰ ꓛꓬꓻ ꓖꓴ ꓖꓽ ꓖꓶˍ ꓟ ꓙꓳˍ ꓡꓳ꓿ ꓢꓲ ꓒꓽ ꓬꓰ-ꓢꓴ ꓬꓲ ꓫꓵꓽ ꓗꓪ ꓐꓰ ꓟꓽ ꓥ ꓠꓬ ꓣꓳ ꓔꓯ ꓝꓴꓲ ꓠꓯꓸꓼ ꓗꓪ ꓐꓰ ꓞꓲꓽ ꓫꓬꓻ ꓡꓰ ꓢꓴ ꓫꓬꓻ ꓡꓰ ꓢꓴ ꓜꓲꓻ ꓫꓬꓻ ꓡꓰ ꓢꓴ ꓟꓽ ꓙꓳ꓿ ꓞꓳ ꓤ ꓮꓽ ꓟ ꓥ ꓟꓲ ꓬꓰ ꓟꓽ ꓐ ꓡ꓿ ꓟꓸ ꓒ ꓟꓸ ꓟ ꓥ ꓟꓲ ꓣꓳ ꓔꓯ ꓝꓴꓲ ꓠꓯꓸꓼ ꓗꓪ ꓐꓰ ꓞꓲꓽ ꓫꓬꓻ ꓡꓰ ꓝꓲ ꓟꓽ ꓐ ꓡ ꓥ꓿ ꓖꓳ ꓡꓱ ꓠꓬꓲ ꓢꓲ ꓒꓽ ꓬꓰ-ꓢꓴ ꓬꓲ ꓫꓵꓽ ꓔꓯ ꓙꓵꓻˍ ꓟ ꓗꓪ ꓐꓰ ꓟꓽ ꓥ ꓠꓬ ꓬꓲ ꓫꓵꓽ ꓡꓰ ꓣꓳ ꓔꓯ ꓣꓳ ꓝꓴꓲ ꓔꓯ ꓞꓲꓽ ꓖꓶ ꓗꓷꓳ꓾ ꓣꓳ ꓝꓴꓲ ꓮꓽ ꓙꓵ ꓔꓯ ꓞꓲꓽ ꓖꓶ ꓗꓷꓳ ꓐꓯ ꓫꓵ ꓥ꓿ ꓖꓳ ꓟ ꓡꓯꓸ ꓮꓽ ꓣꓳ ꓙꓵꓻ ꓠ ꓗꓹ꓾ ꓪꓴ-ꓢ ꓐꓯ ꓘꓶ ꓔꓯ ꓣꓳ ꓦ ꓡꓱ ꓠ ꓗꓹ꓾ ꓬꓲ ꓐꓯ ꓘꓶ ꓔꓯ ꓣꓳ ꓙꓵꓻ ꓠ ꓙꓵꓻ ꓢꓲ ꓬꓲ ꓔꓯ ꓘꓳꓻ ꓣꓴ ꓠ ꓗꓹ꓾ ꓬꓲ ꓔꓯ ꓢꓲ ꓒꓽ ꓤꓶꓸ ꓠ ꓗꓹ ꓟ ꓔꓯ ꓮꓽ ꓣꓳ ꓢꓷꓸ ꓠ ꓗꓹ ꓟ ꓥꓳ꓿ ꓖꓳ ꓡꓱ ꓠꓬꓲ ꓣꓳ ꓝꓴꓲ ꓮꓽ ꓙꓵ ꓔꓯ ꓞꓲꓽ ꓖꓶ ꓗꓷꓳ꓾ ꓣꓳ ꓝꓴꓲ ꓔꓯ ꓖꓽ ꓖꓶ ꓗꓷꓳ ꓐꓯ ꓫꓵ ꓥ꓿ ꓪꓴ-ꓢ ꓖꓽ ꓖꓶ ꓗꓸ ꓠꓯꓸ ꓠꓬ ꓮꓽ ꓣꓳ ꓔꓯ ꓝꓴꓲ ꓟꓽ ꓙꓳ ꓟ ꓪꓴ-ꓢ ꓖꓽ ꓖꓶ ꓗꓸ ꓠꓯꓸ ꓥ ꓟꓲ ꓝꓴꓲ ꓙꓳ ꓡꓳ ꓐꓯ ꓕꓯ ꓠꓬ ꓝꓴꓲ ꓞꓲꓽ ꓟꓶˍ ꓟ ꓟꓽ ꓟꓶ ꓫꓵꓽ ꓥꓳ ꓡꓯ꓿ ꓢꓲ ꓒꓽ ꓬꓰ-ꓢꓴ ꓬꓲ ꓫꓵꓽ ꓡꓰ ꓣꓳ ꓝꓴꓲ ꓔꓯ ꓟꓽ ꓞꓲꓽ ꓖꓶ ꓟ ꓟꓽ ꓟꓶ ꓡꓰ ꓢꓰꓽ ꓥꓳ ꓠꓯ ꓥꓳ꓿ ꓖꓳ ꓡꓱ ꓠꓬꓲ ꓮ ꓣꓳ ꓢꓲ ꓒꓽ ꓬꓰ-ꓢꓴ ꓬꓲ ꓫꓵꓽ ꓡꓰ ꓣꓳ ꓝꓴꓲ ꓔꓯ ꓖꓽ ꓖꓶ ꓟꓶ ꓕꓯ ꓮ ꓣꓳ ꓠꓬ ꓜꓲꓻ ꓫꓬꓹ ꓢꓴ ꓕꓲ ꓣꓳ ꓒꓬꓱꓼ ꓡ꓿ ꓮ ꓣꓳ ꓠꓬ ꓟꓽ ꓜꓲꓻ ꓫꓬꓹ ꓢꓴ ꓥ ꓟꓲ ꓬꓰ-ꓢꓴ ꓔꓯ ꓙꓵꓻ ꓕꓲ ꓑꓹ ꓗꓪ ꓬꓰ-ꓢꓴ ꓔꓯ ꓙꓵꓻ ꓕꓯ ꓬꓰ-ꓢꓴ ꓬꓲ ꓫꓵꓽ ꓡꓰ ꓥꓪ ꓝꓴꓲ ꓔꓯ ꓮꓽ ꓙꓵ ꓔꓯ ꓞꓲꓽ ꓫꓬꓻ ꓡꓰ ꓐꓰ ꓠꓴ ꓙꓵꓻ ꓢꓲ ꓘꓳ ꓣꓴ ꓕꓯ ꓖꓳ ꓕꓲ ꓑꓹ ꓗꓪ ꓮ ꓣꓳ ꓠꓬ ꓜꓲꓻ ꓫꓬꓹ ꓢꓴ ꓒꓬꓱꓼ ꓡ ꓫꓵ꓿ ꓮ ꓣꓳ ꓬꓲ ꓔ ꓟ ꓗꓪ ꓐꓰ ꓟꓽ ꓥ꓾ ꓮ ꓣꓳ ꓫꓬꓹ ꓕꓲ ꓔ ꓟ ꓗꓪ ꓐꓰ ꓟꓽ ꓥ꓾ ꓪꓴ-ꓢ ꓬꓲ ꓫꓱꓸ ꓤ ꓠꓲꓹ ꓗꓪ ꓐꓰ ꓬꓲ ꓠꓵ ꓠꓲꓹ ꓗꓪ ꓐꓰ ꓬꓲ ꓣꓳ ꓔꓯ ꓠꓲꓹ ꓠꓵ ꓟ ꓗꓪ ꓐꓰ ꓮ ꓣꓳ ꓔꓯ ꓕꓱ ꓡꓱ ꓢꓴ ꓣꓳ ꓟ ꓗꓪ ꓐꓰ ꓬꓲ ꓒꓵꓽ ꓟꓽ ꓧꓪ ꓧꓪ ꓣꓳ ꓔꓯ ꓕꓱ ꓡꓱ ꓚꓬꓴ ꓙ ꓟ ꓗꓪ ꓐꓰ ꓮ ꓣꓳ ꓬꓲ ꓞꓲꓼ ꓬꓲ ꓗꓪ ꓐꓰ ꓮ ꓣꓳ ꓕꓲ ꓞꓲꓼ ꓕꓲ ꓑ ꓟ ꓫꓬꓼ ꓟꓬ ꓝꓸ ꓟ ꓝꓴꓲ ꓗꓷ ꓟꓶ ꓟ ꓜꓲꓻ ꓫꓬꓻ ꓡꓰ ꓟ ꓢꓲꓽ ꓫꓬꓻ ꓡꓰ ꓟ ꓕꓲ ꓟ ꓥꓳ ꓥ꓿ ꓖꓳ ꓡꓱ ꓠꓬꓲ ꓬꓲ-ꓩꓴ-ꓢꓳ ꓕꓳ ꓶ 1 ꓕꓱ 7 ꓝꓲꓸ ꓗꓪ ꓐꓯ ꓗꓳꓸ ꓙꓰ ꓟ ꓡꓰ ꓐꓰ ꓥꓳ ꓥ꓿ ꓜꓲꓻ ꓢꓴ ꓠꓯꓸꓼ ꓗꓪ ꓣꓳ ꓠꓬ ꓬꓲ ꓫꓵꓽ ꓗꓪ ꓐꓰ ꓢꓲꓽ ꓣꓳ ꓟ ꓐꓰ ꓛꓬꓻ ꓖꓴ ꓖꓽ ꓖꓶˍ ꓟ ꓙꓳˍ ꓡꓳ ꓐꓯ ꓫꓵ ꓥ꓿ ꓖꓳ ꓡꓱ ꓠꓬꓲ ꓕꓲ-ꓔꓳ ꓕꓳ ꓪ ꓥ ꓟꓲ ꓕꓱ ꓡꓱ ꓐꓳ ꓡ ꓥ꓿ ꓕꓲ-ꓔꓳ ꓕꓳ ꓪ ꓕꓲ-ꓔꓳ ꓕꓳ ꓗꓪ ꓥ ꓟꓲ ꓠꓬ ꓥꓳ ꓥ꓿ ꓕꓲ-ꓔꓳ ꓕꓳ ꓗꓪ ꓕꓱ ꓡꓱ ꓐꓳ ꓔ ꓥꓳ ꓥ꓿ ꓕꓲ-ꓔꓳ ꓕꓳ 3 ꓕꓱ 5 ꓝꓲꓸ ꓗꓪ ꓣꓳ ꓚꓲ ꓛꓬ ꓬꓲꓻ ꓗꓷ ꓟ ꓜꓲꓻ ꓫꓬꓹ ꓟ ꓟꓬꓱꓽ ꓗꓪ ꓐꓰ ꓟꓽ ꓥ ꓥ꓿ ꓬꓲ ꓫꓱꓸ ꓤ ꓠꓲꓹ ꓔꓯ ꓞꓳ ꓢꓲ ꓫꓬꓹ ꓦꓵ ꓟ ꓬꓲ ꓞꓲꓽ ꓟ ꓡꓯꓹ ꓟ ꓐꓰ ꓢꓲꓽ ꓫꓬ ꓟ ꓦ ꓡꓰ ꓬꓲ ꓫꓵꓼ ꓒꓬꓱꓼ ꓡ ꓝꓲˍ ꓟ ꓗꓪ ꓐꓰ ꓣꓳ ꓔꓯ ꓢꓯꓼ ꓟꓬ ꓝꓸ ꓖꓶ ꓡꓺꓳ ꓕꓱ ꓐꓯˍ ꓥ꓿ ꓖꓳ ꓠꓬꓲ ꓕꓱ ꓗꓪ ꓐꓯˍ ꓟ ꓕꓱ ꓗꓪ ꓠꓬ ꓮ ꓣꓳ ꓔꓯ ꓔꓲ ꓢꓲꓽ ꓢꓲ ꓡꓰ ꓐꓯ ꓗꓷ ꓡ ꓥꓳ ꓥ꓿ ꓮꓽ ꓟꓬꓹ ꓧꓪ ꓗꓪ ꓣꓳ ꓪꓴ-ꓢ ꓐꓯ ꓘꓶ ꓔꓯ ꓮ ꓣꓳ ꓗꓴꓸ ꓙꓬ ꓥ ꓟꓲ ꓣꓳ ꓬꓲ ꓜꓲ ꓟꓽ ꓓꓵꓽ ꓤ ꓠꓬꓲ ꓔꓯ ꓕꓯ ꓮ ꓣꓳ ꓟꓸ ꓟꓲ ꓕꓱ ꓟ ꓔꓯ ꓮ ꓣꓳ ꓕꓱ ꓡꓯ ꓮ ꓔꓳ ꓗꓳꓸ ꓙꓰ ꓢꓲ ꓠꓬꓲ ꓕꓱ ꓟ ꓡꓯ ꓮꓽ ꓘꓶꓸ ꓢ ꓘꓹ ꓟ ꓮꓽ ꓘꓶꓸ ꓙꓱꓸ ꓚꓰꓽ ꓟ ꓕꓱ ꓡꓱ ꓓꓵꓽ ꓙꓽ ꓟꓽ ꓟꓶ ꓥ꓿ ꓮꓸ ꓫꓵ ꓑꓶꓸ ꓓꓴ ꓐꓯ ꓠꓬ ꓮ ꓣꓳ ꓓꓵꓽ ꓙꓽ ꓔ ꓟ ꓮ ꓣꓳ ꓗꓴꓽ ꓔ ꓟ ꓚꓰ ꓣꓳ ꓓꓵꓽ ꓙꓽ ꓔ ꓟ ꓚꓰ ꓪꓴ-ꓢ ꓐꓯ ꓘꓶ ꓗꓪ ꓐꓳ ꓔ ꓟ ꓚꓰ ꓮ ꓣꓳ ꓕꓱ ꓡꓱ ꓔꓳꓹ ꓢꓴ ꓗ ꓕꓱ ꓡꓱ ꓔꓳꓹ ꓡꓯ ꓘꓪ ꓟꓴ ꓗꓪ ꓐꓰ ꓥ꓿ ꓮ ꓣꓳ ꓵ ꓟꓶ ꓥ ꓟꓲ ꓖꓳ ꓟ ꓠꓬ ꓮꓽ ꓘꓶꓸ ꓣꓱꓸ ꓚꓰꓽ ꓟ ꓟꓽ ꓥ ꓐꓯ ꓠꓬꓲ ꓕꓱ ꓡꓱ ꓓꓵꓽ ꓙꓽ ꓡꓳ ꓥ꓿ ꓪꓴ-ꓢ ꓐꓯ ꓘꓶ ꓖꓳ ꓟ ꓔꓯ ꓮ ꓣꓳ ꓫꓵꓻ ꓑꓲꓸ ꓗ ꓟ ꓔꓯ ꓮ ꓣꓳ ꓕꓱ ꓡꓱ ꓢꓲ ꓪꓽ ꓓ ꓥ꓿ ꓖꓳ ꓡꓱ ꓠꓬꓲ ꓕꓱ ꓗꓪ ꓐꓯ ꓖꓶ ꓡ ꓟ ꓣꓳ ꓔꓯ ꓪꓴ-ꓢ ꓐꓯ ꓘꓶ ꓗꓪ ꓐꓯ ꓟ ꓕꓱ ꓟ ꓠꓬ ꓣꓳ ꓚꓲ ꓛꓬ ꓬꓰ ꓗꓷ ꓟ ꓜꓲ ꓫꓬ ꓟ ꓟꓬꓱꓽ ꓗꓪ ꓐꓰ ꓟꓽ ꓥ ꓥ ꓐꓯ ꓫꓵ ꓥ꓿ ꓠꓴ ꓧꓹ ꓟ ꓬꓰ ꓟ ꓜꓲ ꓟ ꓬꓰ ꓟ ꓗꓪ ꓐꓰ ꓟꓽ ꓥ ꓐꓯ ꓫꓵ ꓥ꓿ ꓮ ꓣꓳ ꓝꓴꓲ ꓞꓲꓽ ꓟꓶ ꓟ ꓕꓱ ꓟ ꓡꓯ ꓥ꓿ ꓮ ꓣꓳ ꓝꓴꓲ ꓞꓲꓽ ꓟꓶ ꓟ ꓕꓱ ꓟ ꓠꓽ ꓮ ꓣꓳ ꓫꓬꓼ ꓕꓯ ꓟ ꓗꓪ ꓐꓰ ꓟꓽ ꓥ꓿ ꓮ ꓣꓳ ꓧꓹ ꓟ ꓮꓽ ꓟꓬꓹ ꓜꓲ ꓟ ꓮꓽ ꓟꓬꓹ ꓬꓲ ꓔ ꓟ ꓗꓪ ꓝꓴꓲ ꓧꓶ ꓟꓽ ꓥ ꓐꓯ ꓫꓵ ꓥ꓿ ꓟꓸ ꓟꓲ ꓝꓲꓸ ꓗꓪ ꓕꓱ ꓡꓱ ꓐꓳ ꓔ ꓥꓳ ꓥ꓿ ꓖꓳ ꓡꓱ ꓥ ꓟꓲ ꓮꓽ ꓟꓬꓹ ꓠꓬ ꓟꓸ ꓟꓲ ꓕꓱ ꓟ ꓡꓯ ꓵ ꓗꓷ ꓕꓯ ꓠꓬ ꓓꓵꓽ ꓙꓽ ꓠꓬꓲ ꓟꓽ ꓫꓵ ꓕꓱ ꓡꓱ ꓗꓳꓸ ꓬꓲ ꓚꓰ ꓠꓬꓲ ꓫꓵ ꓟ ꓡꓯ ꓕꓱ ꓠꓬꓲ ꓟꓳ ꓥ꓿ ꓝꓲ ꓠꓬ ꓟꓸ ꓟꓲ ꓕꓱ ꓟ ꓡꓯ ꓘꓳ ꓣꓴ ꓟꓽ ꓓ ꓘꓳ ꓣꓴ ꓟꓽ ꓐ ꓡ ꓟ ꓡꓯ ꓢꓲ ꓪꓽ ꓓ ꓥ꓿ ꓖꓳ ꓡꓱ ꓠꓬꓲ ꓕꓱ ꓗꓪ ꓟꓸ ꓟꓲ ꓗꓪ ꓣꓳ ꓔꓯ ꓐꓯ ꓖꓶ ꓡ ꓟ ꓠꓬ ꓣꓳ ꓚꓲ ꓛꓬ ꓬꓰ ꓗꓷ ꓟ ꓜꓲ ꓫꓬ ꓟ ꓟꓬꓱꓽ ꓗꓪ ꓐꓰ ꓟꓲ ꓟꓽ ꓥ ꓥ꓿ ꓬꓲ ꓫꓱꓸ ꓤ ꓟ ꓐꓯ ꓫꓵ ꓥ꓿ ꓬꓲ ꓫꓱꓸ ꓤ ꓐꓯ ꓕꓯ ꓠꓬ ꓮ ꓣꓳ ꓔꓯ ꓑꓶꓸ ꓑꓶꓸ ꓠꓬꓲ ꓩꓲ ꓩꓲ ꓠꓬꓲ ꓖꓶ ꓟ ꓗꓪ ꓐꓰ ꓫꓱꓸ ꓤ ꓟ ꓗꓪ ꓐꓰ ꓮ ꓣꓳ ꓠꓬ ꓝꓴꓲ ꓠꓯꓸ ꓗꓪ ꓐꓰ ꓡꓲ ꓓꓳ ꓡ ꓟꓽ ꓐ ꓡ ꓟ ꓑꓶꓸ ꓓꓴ ꓢꓲ ꓒꓽ ꓪꓴ-ꓢ ꓡꓰ ꓣꓳ ꓔꓯ ꓫꓱꓸ ꓤ ꓐꓯ ꓫꓵ ꓥ꓿ ꓫꓱꓸ ꓤ ꓐꓯ ꓟ ꓠꓬ ꓟꓽ ꓐ ꓡ ꓟ ꓗꓪ ꓫꓱꓸ ꓤ ꓟ ꓔꓯ ꓐꓯ ꓫꓵ ꓥ꓿ ꓖꓳ ꓟ ꓗꓪ ꓐꓰ ꓮ ꓣꓳ ꓔꓯ ꓬꓲ ꓫꓱꓸ ꓤ ꓠꓲꓹ ꓔꓯ ꓞꓳ ꓢꓲ ꓫꓬꓹ ꓦꓵ ꓟ ꓬꓲ ꓞꓲꓼ ꓟ ꓡꓯꓹ ꓟ ꓬꓲ ꓞꓲꓼ ꓟ ꓡꓯꓹ ꓟ ꓐꓰ ꓢꓲꓽ ꓫꓬ ꓟ ꓦ ꓡꓰ ꓬꓲ ꓫꓵꓼ ꓒꓬꓱꓼ ꓡ ꓚꓬ ꓐꓯ ꓫꓵ꓿ ꓬꓲ ꓞꓲꓼ ꓟ ꓡꓯꓹ ꓟ ꓞꓲꓼ ꓖꓶ ꓡꓯꓹ ꓖꓶ ꓟ ꓡꓯꓸ ꓐꓯ ꓫꓵ ꓥ꓿ ꓞꓲꓼ ꓖꓶ ꓡꓯꓹ ꓖꓶ ꓞꓲꓼ ꓖꓶ ꓡꓯꓹ ꓖꓶ ꓢꓴ ꓠꓬ ꓣꓳ ꓫꓬꓼ ꓕꓯ ꓟ ꓗꓪ ꓐꓰ ꓟꓽ ꓥ ꓥ꓿ ꓢꓲ ꓒꓽ ꓬꓰ-ꓢꓴ ꓢꓲ ꓒꓽ ꓬꓰ-ꓢꓴ ꓬꓲ ꓫꓵꓽ ꓡꓰ ꓣꓳ ꓔꓯ ꓞꓲꓽ ꓖꓶˍ ꓟ ꓕꓱ ꓟ ꓔꓯ ꓐꓯ ꓫꓵꓽ ꓥ꓿ ꓕꓱ ꓐꓯ ꓠꓬ ꓬꓲ ꓫꓱꓸ ꓤ ꓠꓲꓹ ꓔꓯ ꓞꓳ ꓢꓲ ꓫꓬꓹ ꓦꓵˍ ꓟ ꓬꓲ ꓞꓲꓼ ꓞꓲꓽˍ ꓟ ꓡꓯꓹ ꓟ ꓐꓰ ꓢꓲꓽ ꓫꓬ ꓟ ꓦ ꓡꓰ ꓬꓲ ꓫꓵꓼ ꓒꓬꓱꓼ ꓡ ꓚꓰˍ꓿ ꓢꓲꓽ ꓫꓬ ꓟ ꓦ ꓡꓰ ꓗꓪ ꓐꓰ ꓬꓲ ꓫꓵꓼ ꓒꓬꓱꓼ ꓡ ꓝꓲˍ ꓟ ꓗꓪ ꓐꓰ ꓣꓳ ꓔꓯ ꓫꓬꓼ ꓠꓬ ꓝꓸ ꓖꓶ ꓡ ꓥꓳ ꓐꓯ ꓫꓵꓽ ꓥ꓿ ꓖꓳ ꓡꓱ ꓠꓬꓲ ꓞꓲꓽ ꓖꓶ ꓡꓯꓹ ꓖꓶˍ ꓟ ꓣꓳ ꓔꓯ ꓝꓴꓲ ꓗꓪ ꓐꓰ ꓞꓲꓽ ꓖꓶ ꓡꓯꓹ ꓖꓶ ꓢꓴ ꓠꓬ ꓢꓲꓽ ꓫꓬ ꓟ ꓦ ꓗꓪ ꓐꓰ ꓣꓳ ꓔꓯ ꓫꓬꓹ ꓦꓵ ꓗꓷ ꓢꓲ ꓬꓲ ꓫꓵꓼ ꓒꓬꓱꓼ ꓡ ꓚꓰˍ ꓐꓯ ꓫꓵꓽ ꓥ꓿ ꓪꓴ-ꓢ ꓡꓰ ꓣꓳ ꓔꓯ ꓦꓵ ꓔ ꓖꓶˍ ꓟ ꓪꓴ-ꓢ ꓤ ꓠꓱ ꓒꓬꓱꓼ ꓡ ꓠꓹ ꓟ꓾ ꓪꓴ-ꓢ ꓤ ꓠꓱ ꓒꓬꓱꓼ ꓡ ꓠꓹ ꓟ ꓠꓬ ꓢꓲ ꓒꓽ ꓬꓰ-ꓢꓴ ꓬꓲ ꓫꓵꓽ ꓡꓰ ꓣꓳ ꓔꓯ ꓞꓲꓽ ꓖꓶ ꓗꓸ ꓠꓯꓸ ꓠꓬꓲ ꓝꓴꓲ ꓗꓪ ꓐꓰ ꓞꓲꓽ ꓫꓬ ꓡꓰ ꓗꓸ ꓠꓯꓸ ꓠꓬꓲ ꓣꓳ ꓠꓬ ꓪꓴ-ꓢ ꓤ ꓠꓱ ꓒꓬꓱꓼ ꓡ ꓫꓬꓼ ꓟꓬ ꓝꓸ ꓟꓶ ꓡꓰ ꓢꓴ ꓕꓲ ꓣꓳ ꓒꓬꓱꓼ ꓡ ꓫꓵꓽ ꓥ꓿ ꓕꓱ ꓗꓪ ꓐꓯ ꓠꓬ ꓫꓬꓼ ꓟꓬ ꓝꓸ ꓖꓶ ꓡ ꓡꓳ ꓐꓯ ꓫꓵꓽ ꓥ꓿ ꓮ ꓣꓳ ꓟꓽ ꓥ꓾ ꓮ ꓣꓳ ꓫꓬꓼ ꓕꓱ ꓟ ꓗꓪ ꓐꓰ ꓟꓽ ꓥ꓿ ꓪꓴ-ꓢ ꓡꓰ ꓬꓲ ꓞꓲꓽ ꓖꓶ ꓡꓯꓹ ꓖꓶˍ ꓟ ꓗꓪ ꓐꓰ ꓢꓲ ꓒꓽ ꓬꓰ-ꓢꓴ ꓡꓰ ꓣꓳ ꓔꓯ ꓞꓲꓽ꓾ ꓬꓲ ꓫꓵꓽ ꓡꓰ ꓣꓳ ꓔꓯ ꓞꓲꓽ ꓫꓬ ꓡꓰ ꓝꓲˍ ꓟ ꓗꓪ ꓐꓰ ꓮ ꓣꓳ ꓠꓬ ꓔꓯ ꓫꓬꓼ ꓟꓬ ꓝꓸ ꓖꓶ ꓡ ꓥ ꓐꓯ ꓫꓵꓽ ꓥ꓿ ꓮ ꓣꓳ ꓜꓲꓻˍ ꓟ ꓟꓬꓱꓽ ꓬꓰ ꓗꓷ ꓟ ꓗꓪ ꓝꓳꓸ ꓗꓪ ꓐꓰ ꓧꓶ ꓟꓽ ꓥ ꓐꓯ ꓥꓪ꓿ ꓮ ꓣꓳ ꓫꓬꓼ ꓕꓱ ꓔ ꓟ ꓗꓪ ꓐꓰ ꓟꓽ ꓥ꓿ ꓮ ꓣꓳ ꓠꓬ ꓬꓲ ꓞꓲꓽ ꓖꓶˍ ꓟ ꓡꓯꓹ ꓖꓶˍ ꓟ ꓗꓪ ꓐꓰ ꓮ ꓣꓳ ꓬꓲ ꓔꓯ ꓙꓵꓻˍ ꓟ ꓗꓪ ꓐꓰ ꓕꓲ ꓞꓲꓼ ꓕꓲ ꓑ ꓟ ꓫꓬꓼ ꓟꓬ ꓝꓸ ꓟꓶˍ ꓥꓳ ꓐꓯ ꓫꓵꓽ ꓥ꓿ ꓬꓳ-ꓦ ꓕꓳ 3 ꓕꓲ 16 ꓝꓲ ꓗꓪ ꓣꓳ ꓢꓷ ꓪ ꓓꓻ ꓥ꓿ ꓮꓽ ꓟ ꓥ ꓟꓲ ꓬꓲ ꓔꓯ ꓙꓵꓻ ꓠꓬ ꓟꓽ ꓟꓶ ꓬꓰ ꓐꓯ ꓫꓵ꓿ ꓕꓲ ꓞꓲꓼ ꓕꓲ ꓑ ꓟ ꓫꓬꓼ ꓟꓬ ꓝꓸ ꓟꓶˍ ꓐꓯ ꓫꓵ꓿ ꓖꓳ ꓡꓱ ꓠꓬꓲ ꓢꓲ ꓒꓽ ꓬꓰ-ꓢꓴ ꓠꓬ ꓟꓲ ꓠꓯ ꓗꓪ ꓡ ꓟ ꓕꓱ ꓟ ꓠꓬ ꓮ ꓣꓳ ꓟꓲ ꓠꓯ ꓞꓳ ꓤ ꓔꓯ ꓝꓴꓲ ꓠꓯꓸꓼ ꓗꓪ ꓐꓰ ꓚꓬꓴ ꓓꓳ ꓡ ꓠꓹ ꓟ ꓬꓲ ꓕꓲ ꓣꓳ ꓗꓪ ꓐꓰ ꓟꓽ ꓥ ꓠꓬ ꓮ ꓣꓳ ꓔꓯ ꓝꓴꓲ ꓗꓪ ꓐꓰ ꓢꓴ ꓣꓴ ꓢꓴ ꓟꓴꓽ ꓗꓪ ꓠꓯꓸꓼ ꓗꓪ ꓟꓲ ꓛꓬ ꓕꓯ ꓫꓵ ꓗꓪ ꓡ ꓞꓳ ꓟꓽ ꓙꓳ꓿ ꓢꓲ ꓒꓽ ꓬꓰ-ꓢꓴ ꓕꓲ ꓣꓳ ꓥꓳ ꓥ꓿ ꓮ ꓣꓳ ꓔꓯ ꓫꓬꓼ ꓟꓬ ꓝꓸ ꓖꓶ ꓢꓴ ꓖꓳ ꓡꓱ ꓠꓬꓲ ꓞꓲꓽ ꓖꓶ ꓡꓯꓹ ꓖꓶ ꓢꓴ ꓠꓬ ꓢꓲ ꓒꓽ ꓬꓰ-ꓢꓴ ꓬꓲ ꓫꓵꓽ ꓡꓰ ꓣꓳ ꓝꓴꓲ ꓔꓯ ꓞꓲꓽ ꓖꓶˍ ꓟ ꓕꓱ ꓟ ꓔꓯ ꓐꓯˍ ꓟ ꓥꓳ ꓥ꓿ ꓕꓱ ꓟ ꓔꓯ ꓮ ꓣꓳ ꓢꓷꓸ ꓔ ꓠ ꓗꓹ ꓮꓽ ꓟꓬꓹ ꓧꓪꓹ ꓗꓪ ꓣꓳ ꓘꓶꓽ ꓘꓹ ꓟ ꓠꓲꓹ ꓟ ꓕꓱ ꓟ ꓙꓳˍ ꓟ ꓗꓪ ꓐꓰ ꓮ ꓣꓳ ꓠꓬ ꓝꓴꓲ ꓠꓯꓸꓼ ꓗꓪ ꓐꓰ ꓡꓰ ꓗꓷ ꓟꓽ ꓐ ꓡ꓿ ꓮ ꓕꓯ ꓥ ꓟꓲ ꓣꓳ ꓠꓬ ꓝꓴꓲ ꓙꓳˍ ꓡꓳ ꓐꓰ ꓠꓬꓲ ꓤꓶꓸ ꓔꓬ꓿ ꓮ ꓕꓯ ꓥ ꓟꓲ ꓝꓴꓲ ꓙꓳˍ ꓟ ꓛꓬ ꓡꓰ ꓥꓳꓽ ꓡꓰ ꓔꓬ ꓟ ꓝꓴꓲ ꓙꓳˍ ꓡꓳ ꓐꓰ ꓠꓬꓲ ꓣꓳ ꓠꓬ ꓖꓳ ꓡꓱ ꓓꓵꓽ ꓙꓽ ꓢꓲ ꓖꓳ ꓡꓱ ꓘꓹ ꓚꓬ ꓢꓲ ꓠꓬꓲ ꓖꓳ ꓡꓱ ꓦ ꓡꓱ ꓔꓬ꓿ ꓖꓳ ꓡꓱ ꓠꓬꓲ ꓪꓴ-ꓢ ꓕꓳ ꓗꓪ ꓣꓳ ꓓꓴ ꓙꓳ ꓠꓬꓲ ꓢꓲ ꓠꓬꓲ ꓓꓵꓽ ꓙꓽ ꓠꓬꓲ ꓕꓯ ꓬꓲ ꓐꓯ ꓘꓶ ꓔꓯ ꓣꓳ ꓙꓵꓻ ꓕꓯ ꓠꓬ ꓮ ꓣꓳ ꓠꓬ ꓞꓲ ꓖꓶ ꓡꓯꓸ ꓖꓶ ꓢꓴ ꓠꓬ ꓢꓲ ꓒꓽ ꓬꓰ-ꓢꓴ ꓬꓲ ꓫꓵꓽ ꓗꓪ ꓐꓰ ꓥ꓿ ꓣꓳ ꓜꓲꓻ ꓟ ꓗꓪ ꓧꓹ ꓟ ꓜꓲꓻ ꓟ ꓬꓰ ꓟ ꓗꓪ ꓐꓰ ꓟꓽ ꓥ ꓟ ꓔꓯ ꓮ ꓣꓳ ꓕꓱ ꓡꓱ ꓢꓲ ꓪ ꓓ꓿ ꓠꓲꓹ ꓟꓲ ꓣꓳ ꓕꓱ ꓡꓱ ꓘꓳ ꓣꓴ ꓗꓴꓸ ꓕꓯ ꓠꓬ ꓮ ꓣꓳ ꓠꓬ ꓕꓲ ꓞꓲꓼ ꓕꓲ ꓑ ꓟ ꓫꓬꓼ ꓠꓬ ꓝꓸ ꓟꓶ ꓢꓴ ꓕꓲ ꓣꓳ ꓥ ꓡꓳ꓿ ꓚꓲ ꓛꓬ ꓔꓯ ꓟꓽ ꓦ ꓡꓱ ꓐꓳ ꓢꓴ ꓢꓲ ꓒꓽ ꓬꓰ-ꓢꓴ ꓔꓯ ꓡꓰ ꓦ ꓡꓱ ꓐꓳ ꓟ ꓗꓪ ꓐꓰ ꓬꓲ ꓣꓳ ꓐꓱ ꓶ ꓫꓵꓻ ꓙ ꓗꓷ ꓟ ꓔꓯ ꓦ ꓡꓱ ꓐꓳ ꓟ ꓗꓪ ꓐꓰ ꓣꓳ ꓠꓬ ꓕꓲ ꓞꓲꓼ ꓕꓲ ꓑ ꓟ ꓫꓬꓼ ꓠꓬ ꓝꓸ ꓟꓶ ꓡꓰ ꓢꓴ ꓥ ꓐꓯ ꓫꓵ ꓥ꓿ ꓖꓳ ꓡꓱ ꓠꓬꓲ ꓢꓲ ꓒꓽ ꓬꓰ-ꓢꓴ ꓬꓲ ꓫꓵꓽ ꓗꓪ ꓐꓰ ꓟꓽ ꓥ ꓠꓬ ꓮ ꓣꓳ ꓔꓯ ꓝꓴꓲ ꓞꓲꓽ ꓖꓶ ꓠꓹ ꓟ ꓠꓱꓸ ꓐꓯꓼ ꓟꓽ ꓙꓳ ꓥ꓿ ꓮ ꓣꓳ ꓔꓯ ꓛꓬꓻ ꓖꓴ ꓥꓳꓽ ꓖꓴ ꓗꓪ ꓐꓰ ꓚꓬꓴ ꓟꓶ ꓠꓹ ꓟ ꓕꓲ ꓟ ꓠꓬ ꓢꓲ ꓒꓽ ꓬꓰ-ꓢꓴ ꓬꓲ ꓫꓵꓽ ꓗꓪ ꓐꓰ ꓥꓳ ꓥ꓿ ꓣꓳ ꓠꓬ ꓝꓴꓲ ꓟꓽ ꓙꓳ ꓢꓴ ꓕꓲ ꓣꓳ ꓒꓬꓱꓼ ꓡ ꓒꓬꓱꓼ ꓡ ꓡꓳ ꓐꓯ ꓫꓵ꓿ ꓬꓲ ꓪꓴꓸ ꓠꓬ ꓣꓳ ꓝꓴꓲ ꓙꓳ ꓢꓴ ꓝꓴꓲ ꓠꓯꓸꓼ ꓗꓪ ꓔꓬ ꓢꓴ ꓢꓲ ꓒꓽ ꓬꓰ-ꓢꓴ ꓡꓰ ꓣꓳ ꓔꓯ ꓬꓲ ꓫꓵꓽ ꓗꓪ ꓐꓰ ꓣꓳ ꓔꓯ ꓞꓲꓽ ꓖꓶ ꓡꓯꓹ ꓖꓶ ꓗꓷ ꓗꓸ ꓠꓯꓸ ꓣꓳ ꓠꓬ ꓢꓲꓽ ꓫꓬ ꓡꓰꓳ ꓫꓵꓽ ꓥ꓿ ꓢꓲ ꓒꓽ ꓬꓰ-ꓢꓴ ꓬꓲ ꓫꓵꓽ ꓗꓪ ꓐꓰ ꓢꓲꓽ ꓫꓬ ꓡꓰꓳ꓿ ꓮ ꓣꓳ ꓙꓵꓻ ꓠꓲꓹ ꓗꓪ ꓐꓰ ꓢꓲꓽ ꓫꓬ ꓡꓰꓳ꓿ ꓢꓲ ꓒꓽ ꓬꓰ-ꓢꓴ ꓥꓪ ꓡꓯꓸ ꓬꓰ ꓖꓶ ꓗꓷ ꓟ ꓔꓯ ꓙꓵꓻ ꓠ ꓗꓹ ꓥ꓿ ꓬꓲ ꓔꓯ ꓬꓲ ꓣꓳ ꓐꓱ ꓶ ꓬꓰ ꓖꓶ ꓗꓷ ꓟ ꓡꓯꓸ ꓙꓵꓻ ꓟ ꓕꓱ ꓟ ꓠꓬ ꓮ ꓣꓳ ꓢꓲꓽ ꓫꓬ ꓡꓰ ꓟ ꓕꓲ ꓟ ꓥꓳ ꓥ꓿ ꓚꓲ ꓛꓬ ꓔꓯ ꓟꓽ ꓦ ꓡꓱ ꓮ ꓣꓳ ꓢꓲ ꓒꓽ ꓬꓰ-ꓢꓴ ꓣꓳ ꓐꓱ ꓶ ꓬꓰ ꓖꓶ ꓗꓷ ꓟ ꓬꓲ ꓟꓬꓱ ꓔꓯ ꓙꓵꓻ ꓬꓲ ꓡꓰ ꓣꓳ ꓔꓯ ꓚꓱꓸ ꓙ ꓗꓷ ꓟ ꓬꓲ ꓡꓰ ꓣꓳ ꓔꓯ ꓞꓲꓽ ꓖꓶ ꓡꓯꓹ ꓖꓶ ꓗꓷ ꓟ ꓕꓲ ꓟ ꓡꓯꓸ ꓙꓵꓻ ꓟ ꓗꓪ ꓐꓰ ꓣꓳ ꓠꓬ ꓕꓲ ꓞꓲꓼ ꓕꓲ ꓑ ꓟ ꓫꓬꓼ ꓠꓬ ꓝꓸ ꓟꓶ ꓟ ꓥ ꓡꓳ ꓥ꓿ ꓦꓲ-ꓐꓱ-ꓣꓴ ꓕꓳ ꓶ ꓥ ꓟꓲ ꓣꓳ ꓕꓱ ꓠꓬꓲ ꓓꓴ ꓬꓲ ꓡꓯ ꓥ꓿ ꓮ ꓣꓳ ꓕꓲ ꓗꓪ ꓐꓯˍ ꓟ ꓠꓬ ꓦꓲ-ꓐꓱ-ꓣꓴ ꓕꓳ ꓶ 10 ꓕꓱ 14 ꓝꓲ ꓗꓪ ꓐꓰ ꓠꓬꓲ ꓕꓱ ꓡꓱ ꓠꓬꓲ ꓫꓬꓹ ꓥꓳ ꓥ꓿ ꓦꓲ-ꓐꓱ-ꓣꓴ ꓕꓳ ꓶ 10 ꓕꓱ 14 ꓝꓲ ꓪ ꓕꓱ ꓡꓱ ꓐꓳ ꓔ ꓥ꓿ ꓮ ꓡꓲ ꓐꓯ ꓠꓬ ꓬꓲ ꓡꓰ ꓔꓲ ꓓꓴ ꓕꓲ ꓟ ꓗꓪ ꓐꓰ ꓢꓲꓽ ꓫꓬ ꓡꓰ ꓝꓲˍ ꓟ ꓟꓶ ꓢꓴ ꓔꓯ ꓕꓲ ꓞꓲꓼ ꓕꓲ ꓑ ꓜꓳꓽ ꓓꓰ ꓡꓰ ꓝꓲˍ ꓳ꓿ ꓕꓲ ꓞꓲꓼ ꓕꓲ ꓑ ꓜꓳꓽ ꓓꓰ ꓡꓰ ꓝꓲꓳ꓿ ꓠꓲꓹ ꓟꓲ ꓢꓲ ꓒꓽ ꓬꓰ-ꓢꓴ ꓣꓳ ꓔꓯ ꓬꓲ ꓫꓵꓽ ꓡꓰ ꓣꓳ ꓔꓯ ꓞꓲ ꓖꓶ ꓡꓯꓹ ꓖꓶ ꓟ ꓢꓲꓽ ꓫꓬ ꓟ ꓦ ꓡꓰ ꓣꓳ ꓔꓯ ꓫꓬꓹ ꓦꓵˍ ꓟ ꓗꓪ ꓐꓰ ꓣꓳ ꓔꓯ ꓞꓲ ꓖꓶ ꓡꓯꓹ ꓖꓶ ꓟ ꓗꓪ ꓐꓰ ꓮ ꓣꓳ ꓠꓬ ꓣꓳ ꓔꓯ ꓢꓯꓼ ꓟꓬ ꓝꓸ ꓖꓶ ꓡꓳ ꓐꓯ ꓫꓵ ꓥ꓿ ꓖꓳ ꓡꓱ ꓠꓬꓲ ꓬꓲ ꓣꓳ ꓔꓯ ꓞꓲ ꓖꓶ ꓡꓯꓹ ꓖꓶ ꓟ ꓕꓱ ꓟ ꓠꓬ ꓦꓲ-ꓐꓱ-ꓣꓴ ꓕꓳ 10 ꓕꓱ 14 ꓝꓲ ꓪ ꓠꓬ ꓕꓱ ꓡꓱ ꓐꓳ ꓔ ꓥ꓿ ꓔꓲ ꓓꓴ ꓕꓲ ꓟ ꓗꓪ ꓐꓰ ꓣꓳ ꓔꓲ ꓓꓴ ꓕꓲ ꓟ ꓗꓪ ꓐꓰ ꓢꓲꓽ ꓫꓬ ꓡꓰ ꓟ ꓟꓶ ꓢꓲꓽ ꓫꓬ ꓡꓰ ꓝꓲˍ ꓟ ꓟꓶ ꓢꓴ ꓔꓯ ꓕꓲ ꓞꓲꓼ ꓕꓲ ꓑ ꓜꓳꓽ ꓓꓰ ꓡꓰ ꓝꓲꓳ꓿ ꓕꓲ ꓞꓲꓼ ꓕꓲ ꓑ ꓜꓳꓽ ꓓꓰ ꓡꓰ ꓝꓲ ꓐꓯ ꓥ꓿ ꓕꓲ ꓑ ꓤ ꓡꓰ ꓟ ꓟ ꓥ꓿ ꓮ ꓣꓳ ꓬꓰ-ꓢꓴ ꓔꓯ ꓙꓵꓻ ꓖꓶ ꓗꓸ ꓠꓯꓸ ꓬꓰ-ꓢꓴ ꓬꓲ ꓫꓵꓽ ꓔꓯ ꓙꓵꓻˍ ꓟ ꓗꓪ ꓐꓰ ꓣꓳ ꓔꓯ ꓕꓲ ꓞꓲꓼ ꓕꓲ ꓑ ꓜꓳꓽ ꓓꓰ ꓡꓰ ꓝꓲ ꓐꓯ ꓫꓵ꓿ ꓪꓴ-ꓢ ꓐꓯ ꓘꓶ ꓔꓯ ꓮ ꓣꓳ ꓙꓵꓻ ꓠ ꓗꓹ ꓥ꓿ ꓪꓴ-ꓢ ꓐꓯ ꓘꓶ ꓠꓬ ꓟꓽ ꓗꓷ ꓬꓲ ꓖꓳꓽ ꓟꓽ ꓥ꓾ ꓔꓱꓹˍ ꓡꓳ ꓐꓯ ꓫꓵ ꓥ꓿ ꓪꓴ-ꓢ ꓐꓯ ꓘꓶ ꓠꓬ ꓜꓳꓽ ꓓꓰ ꓡꓰ ꓝꓲꓳ ꓐꓯ ꓕꓯ ꓠꓬ ꓜꓳꓽ ꓓꓰ ꓡꓰꓳ ꓐꓰ ꓠꓴ ꓙꓵꓻ ꓠ ꓗꓹ꓿ ꓢꓲꓽ ꓫꓬ ꓡꓰꓳ꓾ ꓥꓪ ꓝꓴꓲ ꓞꓲꓽ ꓫꓬ ꓡꓰꓳ ꓐꓯ ꓠꓬ ꓞꓲꓽ ꓫꓬ ꓡꓰꓳ ꓐꓰ ꓠꓴ ꓙꓵꓻ ꓠ ꓗꓹ ꓥ꓿ ꓢꓲ ꓒꓽ ꓬꓰ-ꓢꓴ ꓬꓲ ꓫꓵꓽ ꓡꓰ ꓥꓪ ꓝꓴꓲ ꓔꓯ ꓥꓪ ꓝꓴꓲ ꓮꓽ ꓙꓵ ꓔꓯ ꓣꓴ ꓦ ꓗꓷꓳ꓾ ꓥꓪ ꓝꓴꓲ ꓮꓽ ꓙꓵ ꓔꓯ ꓞꓲꓽ ꓫꓬ ꓡꓰꓳ꓾ ꓥꓪ ꓟꓽ ꓜꓲ ꓟꓽ ꓜꓳꓽ ꓟ ꓮꓽ ꓙꓵ ꓔꓯ ꓞꓲꓽ ꓦ ꓗꓷꓳ ꓐꓰ ꓠꓴ ꓙꓵꓻ ꓠ ꓗꓹ꓿ ꓮ ꓟꓶ ꓥꓶˍ ꓟ ꓕꓱ ꓕꓲ ꓤꓶꓻ ꓟ ꓗꓪ ꓐꓰ ꓥꓪ ꓡꓯ ꓚꓬꓴ ꓓꓳ ꓡ ꓗꓷꓳ ꓐꓰ ꓠꓴ ꓙꓵꓻ ꓠ ꓗꓹ꓿ ꓠꓴ ꓖꓳ ꓡꓱ ꓙꓵꓻ ꓠ ꓗꓹ꓾ ꓙꓵꓻ ꓠꓲꓹ ꓗꓪ ꓐꓰ ꓙꓵꓻ ꓠ ꓗꓹ꓾ ꓙꓵꓻ ꓠꓲꓹ ꓗꓪ ꓐꓰ ꓫꓱꓽ ꓠ ꓗꓹ꓿ ꓠꓲꓹ ꓟꓲ ꓣꓳ ꓙꓵꓻ ꓠꓲꓹ ꓗꓪ ꓐꓰ ꓣꓱꓽ ꓛꓰ ꓗꓪ ꓐꓰ ꓙꓵꓻ ꓠꓲꓹ ꓑꓶꓸ ꓓꓴ ꓕꓲ ꓞꓲꓼ ꓕꓲ ꓑ ꓟ ꓫꓬꓼ ꓟꓬ ꓝꓸ ꓟꓶˍ ꓟ ꓥ ꓫꓵ ꓥ꓿ ꓖꓳ ꓡꓱ ꓠꓬꓲ ꓙꓵꓻ ꓠꓲꓹ ꓗꓪ ꓐꓰ ꓫꓱꓽ ꓠ ꓗꓹ꓾ ꓙꓵꓻ ꓠꓲꓹ ꓗꓪ ꓐꓰ ꓟꓽ ꓥ ꓠꓬ ꓪꓴ-ꓢ ꓡꓯ ꓠꓬꓲ ꓒꓴ ꓡꓰ ꓝꓲ ꓟꓽ ꓐ ꓡ ꓐꓯ ꓫꓵ ꓥ꓿ ꓙꓵꓻ ꓠꓲꓹ ꓗꓪ ꓐꓰ ꓮ ꓣꓳ ꓞꓲꓽ ꓫꓬ ꓡꓰꓳ꓿ ꓙꓵꓻ ꓠꓲꓹ ꓗꓪ ꓐꓰ ꓥꓪ ꓡꓯ ꓕꓲ ꓞꓲꓼ ꓕꓲ ꓑ ꓢꓲ ꓒꓽ ꓬꓰ-ꓢꓴ ꓬꓲ ꓔꓲ ꓮ ꓡꓯ ꓑꓳ ꓔꓴ ꓓꓴ ꓫꓵꓻ ꓟ ꓗꓪ ꓐꓰ ꓥꓪ ꓠꓬ ꓕꓲ ꓞꓲꓼ ꓕꓲ ꓑ ꓜꓳꓽ ꓓꓰ ꓡꓰꓳ ꓐꓰ ꓠꓬꓲ ꓦꓲ-ꓐꓱ-ꓣꓴ ꓕꓳ 10 ꓕꓱ 14 ꓝꓲ ꓪ ꓐꓯˍ ꓟ ꓐꓯ ꓘꓶ ꓔꓯ ꓮ ꓣꓳ ꓠꓲꓹ ꓟ ꓠꓯꓸꓼ ꓗꓪ ꓐꓳ ꓞꓲ ꓔ ꓠ ꓗꓹ꓾ ꓮ ꓣꓳ ꓠꓲꓹ ꓟ ꓗꓪ ꓪꓴ-ꓢ ꓐꓯ ꓘꓶ ꓖꓳ ꓡꓱ ꓕꓯ ꓠꓬ ꓮ ꓣꓳ ꓘꓳ ꓣꓴ ꓢꓲ ꓙꓵꓻ ꓕꓯ ꓠꓬ ꓮ ꓣꓳ ꓠꓬ ꓜꓳꓽ ꓓꓰ ꓡꓰ ꓢꓴ ꓕꓲ ꓣꓳ ꓥ꓿ ꓣꓳ ꓚꓵ ꓠꓲꓹ ꓗꓪ ꓐꓰ ꓮ ꓣꓳ ꓠꓬ ꓜꓳꓽ ꓓꓰ ꓡꓰ ꓢꓴ ꓕꓲ ꓣꓳ ꓥ ꓐꓯ ꓫꓵ ꓥ꓿ ꓕꓲ ꓞꓲꓼ ꓕꓲ ꓑ ꓜꓳꓽ ꓓꓰ ꓡꓰꓳ ꓐꓯ ꓫꓵ ꓥ꓿ ꓖꓳ ꓡꓱ ꓠꓬꓲ 16 ꓝꓲꓸ ꓗꓪ ꓥ ꓟꓲ ꓕꓱ ꓡꓱ ꓐꓳ ꓡ ꓥ꓿ 15 ꓝꓲꓸ ꓗꓪ ꓠꓬ ꓕꓱ ꓡꓱ ꓐꓯ꓾ 15 ꓝꓲꓸ ꓗꓪ ꓐꓯ ꓟꓲ ꓠꓬ ꓢꓲ ꓒꓽ ꓡꓰ ꓢꓲ ꓒꓽ ꓡꓰ ꓐꓯ ꓡꓳ꓿ ꓢꓲ ꓒꓽ ꓐꓯ ꓡꓳ꓿ ꓦꓬꓼ ꓠꓬꓲ ꓖꓳ ꓟ ꓗꓸ ꓠꓯꓸ ꓥꓪ ꓡꓰ ꓬꓲ ꓪꓽ ꓐꓰ ꓘꓶꓽ ꓫꓵꓼ ꓬꓰ ꓠꓹ ꓟ ꓕꓱ ꓡꓱ ꓥ ꓡꓳ ꓐꓯ ꓫꓵ ꓥ꓿ ꓘꓶꓽ ꓫꓵꓼ ꓬꓰ ꓠꓹ ꓟ ꓢꓲ ꓒꓽ ꓐꓯ ꓡꓳ꓿ ꓢꓲ ꓒꓽ ꓬꓰ-ꓢꓴ ꓡꓰ ꓐꓯ ꓟ ꓐꓯ ꓔꓲ ꓖꓲ ꓟ ꓥ ꓡꓳ ꓥ꓿ ꓘꓶꓽ ꓫꓵꓼ ꓬꓲ ꓡꓳꓹ ꓬꓰ ꓟ ꓘꓶꓽ ꓫꓵꓼ ꓬꓲ ꓔꓲ ꓖꓶ ꓟ ꓔꓯ ꓮ ꓣꓳ ꓕꓱ ꓡꓱ ꓢꓲ ꓪ ꓓꓻ ꓥ꓿ ꓬꓲ-ꓒꓲ-ꓣꓴ ꓕꓶ 10 ꓕꓱ ꓟ 16 ꓝꓲꓸ ꓗꓪ ꓠꓬ ꓢꓲ ꓒꓽ ꓬꓰ-ꓢꓴ ꓡꓰ ꓘꓶꓽ ꓫꓵꓼ ꓬꓲ ꓔꓲ ꓖꓶ ꓟ ꓔꓯ ꓕꓱ ꓡꓱ ꓢꓲ ꓪ ꓓꓻ ꓥꓳ ꓥ꓿ ꓕꓱ ꓗꓪ ꓐꓯ ꓟ ꓠꓬ ꓬꓲ ꓘꓶꓽ ꓫꓵꓼ ꓬꓲ ꓔꓲ ꓖꓶ ꓟ ꓠꓬ ꓬꓲ ꓮ ꓡꓲ ꓬꓲ ꓔꓲ ꓐꓯ ꓟ ꓘꓶꓽ ꓫꓵꓼ ꓬꓰ ꓠꓹ ꓟ ꓠꓬ ꓕꓱ ꓡꓱ ꓥ ꓡꓳ꓿ ꓥꓪ ꓙꓵꓽ ꓗ ꓠꓬ ꓥꓪ ꓡꓰ ꓬꓲ ꓪꓽ ꓠꓲꓹ ꓟ ꓗꓪ ꓗꓷ ꓔ ꓢꓲ ꓬꓲ ꓪꓽ ꓜꓽ ꓠꓲꓹ ꓗꓪ ꓐꓳ ꓔ ꓡꓳ꓿ ꓜꓽ ꓠꓲꓹ ꓗꓪ ꓐꓳ ꓔ ꓓꓴ ꓬꓲ ꓪꓽ ꓠꓲꓹ ꓟ ꓗꓪ ꓗꓷ ꓔ ꓢꓲ ꓬꓲ ꓪꓽ ꓜꓽ ꓠꓲꓹ ꓗꓪ ꓗꓷ ꓔ ꓥ ꓐꓰ ꓐꓯ ꓗꓷ ꓗꓸ ꓠꓯꓸ ꓬꓲ ꓡꓰ ꓬꓲ ꓕꓱ ꓡꓱ ꓐꓯ ꓗꓷ ꓬꓲ ꓘꓶꓽ ꓫꓵꓼ ꓬꓰ ꓗꓷ ꓗꓸ ꓠꓯꓸ ꓬꓲ ꓘꓶꓽ ꓫꓵꓼ ꓠꓬ ꓫꓵꓽ ꓥ ꓐꓯ ꓠꓬ ꓬꓲ ꓐꓯ ꓟ ꓠꓬ ꓬꓲ ꓡꓰ 17 ꓝꓲꓸ ꓗꓪ ꓐꓯ ꓠꓬ ꓬꓲ ꓡꓰ ꓬꓲ ꓪꓽ ꓝꓴꓲ ꓐꓰ ꓬꓲ ꓪꓽ ꓛꓬꓻ ꓖꓴ ꓔꓯ ꓥꓪ ꓝꓮꓲ ꓟꓽ ꓝꓲ ꓔꓺꓳ ꓕꓱ ꓡꓱ ꓐꓯ ꓥ꓿ ꓪꓴ-ꓢ ꓠꓬ ꓬꓲ ꓐꓯ ꓔꓲ ꓟ ꓠꓬ ꓬꓲ ꓡꓰ ꓬꓲ ꓪꓽ ꓝꓴꓲ ꓐꓰ ꓬꓲ ꓪꓽ ꓛꓬꓻ ꓖꓴ ꓔꓯ ꓥꓪ ꓝꓮꓲ ꓟꓽ ꓝꓲ ꓔ ꓐꓯ ꓫꓵ꓿ ꓕꓱ ꓟ ꓠꓬ ꓪꓴ-ꓢ ꓢꓲ ꓒꓽ ꓡꓰ ꓬꓲ ꓘꓶꓽ ꓫꓵꓼ ꓬꓰ ꓔꓲ ꓟ ꓘꓶꓽ ꓫꓵꓼ ꓬꓰ ꓔꓲ ꓟ ꓠꓬ ꓕꓱ ꓡꓱ ꓖꓳ ꓑꓳꓸ ꓠꓬ ꓬꓲ ꓪꓽ ꓝꓴꓲ ꓐꓰ ꓬꓲ ꓪꓽ ꓛꓬꓻ ꓖꓴ ꓔꓯ ꓥꓪ ꓝꓮꓲ ꓟꓽ ꓝꓲ ꓔꓺꓳ ꓐꓰ ꓪꓴ-ꓢ ꓡꓰ ꓕꓱ ꓡꓱ ꓐꓯ ꓔꓲ ꓖꓶ꓿ ꓘꓶꓽ ꓫꓵꓽ ꓬꓲ ꓔ ꓠꓬ ꓟ ꓔꓯ ꓮꓽ ꓣꓳ ꓕꓱ ꓡꓱ ꓢꓷꓸ ꓪ ꓓꓻ ꓥꓳ ꓥ꓿ ꓖꓳ ꓡꓱ ꓠꓬꓲ 18 ꓝꓲꓸ ꓗꓪ ꓠꓬ ꓕꓱ ꓡꓱ ꓐꓯ ꓔ ꓥ꓿ 18 ꓝꓲꓸ ꓗꓪ ꓠꓬ ꓝꓴꓲ ꓖꓽ ꓖꓶˍ ꓟ ꓙꓳˍ ꓠꓬ ꓝꓴꓲ ꓐꓱ ꓶ ꓔꓲ ꓓꓴ ꓝꓮꓲ ꓟꓽ ꓙꓳ ꓕꓱ ꓡꓱ ꓐꓯˍ ꓥ꓿ ꓝꓴꓲ ꓖꓽ ꓖꓶˍ ꓟ ꓙꓳˍ ꓠꓬ ꓝꓴꓲ ꓐꓱ ꓶ ꓔꓲ ꓓꓴ ꓝꓮꓲ ꓟꓽ ꓙꓳ ꓐꓯ ꓫꓵ ꓥ꓿ ꓖꓳ ꓡꓱ ꓠꓬꓲ ꓢꓲ ꓒꓽ ꓬꓰ-ꓢꓴ ꓕꓲ ꓔꓳꓹ ꓐꓯˍ ꓟ ꓠꓬ ꓢꓲ ꓒꓽ ꓬꓰ-ꓢꓴ ꓕꓲ ꓧꓪꓹ ꓔꓲ ꓗꓷ ꓗꓸ ꓠꓯꓸ ꓕꓲ ꓧꓪꓹ ꓡꓯꓼ ꓒꓳꓹ ꓔꓶꓸ ꓓꓴ ꓗꓪ ꓫꓵꓻ ꓙꓽ ꓗꓷ ꓗꓸ ꓠꓯꓸ ꓠꓬ ꓬꓲ ꓝꓮꓲ ꓕꓲ ꓧꓪꓹ ꓝꓴꓲ ꓐꓱ ꓶ ꓫꓵꓻ ꓔꓲ ꓓꓴ ꓬꓲ ꓝꓮꓲ ꓟꓽ ꓣꓳ꓾ ꓝꓴꓲ ꓔꓯ ꓟꓽ ꓣꓱꓽ ꓙꓳ꓾ ꓝꓴꓲ ꓔꓯ ꓟꓽ ꓣꓱꓽ ꓙꓳ ꓐꓯˍ ꓟ ꓢꓲ ꓡꓲ ꓓꓴ ꓥꓳ꓿ ꓖꓳ ꓡꓱ ꓠꓬꓲ ꓢꓲ ꓒꓽ ꓬꓰ-ꓢꓴ ꓡꓯꓼ ꓒꓳꓹ ꓔꓶꓸ ꓓꓴ ꓫꓵꓻ ꓟ ꓠꓬ ꓕꓲ ꓧꓪꓹ ꓡꓰ ꓥ ꓟꓲ ꓡꓳꓼ ꓡꓰꓳ ꓙꓳ꓿ ꓖꓳ ꓡꓱ ꓠꓬꓲ ꓠꓲꓸ ꓟꓲ ꓣꓳ ꓢꓲ ꓒꓽ ꓬꓰ-ꓢꓴ ꓣꓳ ꓐꓱ ꓶ ꓫꓵꓻ ꓙ ꓗꓷ ꓟ ꓠꓬ ꓠꓲꓸ ꓟꓲ ꓣꓳ ꓠꓬ ꓮ ꓠꓱ 2000 ꓘꓳꓼ꓾ 2020 ꓘꓳꓼ꓾ ꓮ ꓟꓶ ꓠꓬ 2020 ꓘꓳꓼ꓾ 21 ꓘꓳꓼ ꓕꓱ ꓡꓱ ꓓꓵꓽ ꓡ ꓟ ꓔꓯ ꓮꓽ ꓢꓲ ꓪꓽ ꓓꓻ ꓥꓳ꓿ ꓖꓳ ꓡꓱ ꓠꓬꓲ ꓢꓲ ꓒꓽ ꓬꓰ-ꓢꓴ ꓠꓬ ꓖꓳ ꓕꓯ ꓡꓰ 2020 ꓘꓳꓼ ꓕꓯ ꓡꓰ ꓕꓱ ꓟꓬ ꓘꓳꓼ ꓕꓯ ꓡꓰ ꓣꓳ ꓐꓱ ꓶ ꓫꓵꓻ ꓙ ꓗꓷ ꓟ ꓔꓯ ꓮ ꓣꓳ ꓕꓱ ꓡꓱ ꓓꓵꓽ ꓙ ꓞꓲ ꓡ ꓠ ꓗꓹ ꓥ꓿ ꓢꓲ ꓒꓽ ꓬꓰ-ꓢꓴ ꓠꓬ ꓮ ꓠꓱ ꓕꓯ ꓡꓰ ꓠꓲꓸ ꓟꓲ ꓗꓪ ꓞꓲ ꓡꓰ ꓟꓽ ꓥ ꓥ꓿ ꓝꓮꓲ ꓡꓯꓼ ꓫꓵ ꓫꓵꓻ ꓙ ꓡ ꓠ ꓗꓹ ꓟ ꓧꓶ ꓟꓽ ꓥ꓿ ꓝꓮꓲ ꓡꓯꓼ ꓫꓵ ꓟꓲꓽ ꓕꓯ ꓫꓵ ꓗꓪ ꓡꓯꓼ ꓫꓵ ꓡꓯꓼ ꓫꓵ ꓣꓳ ꓔꓯ ꓝꓴꓲ ꓗꓽ ꓖꓶ ꓠꓹ ꓟ ꓬꓲ ꓟꓬꓱꓽ ꓬꓲ ꓟꓽ ꓬꓲ ꓡꓳ꓿ ꓖꓳ ꓡꓱ ꓠꓬꓲ ꓬꓲ ꓠꓬ ꓮ ꓠꓱ ꓕꓯ 2000 ꓘꓳꓼ ꓡꓰ ꓣꓳ ꓐꓱ ꓶ ꓫꓵꓻ ꓙ ꓗꓷ ꓟ ꓖꓳ ꓟ ꓕꓲ ꓧꓪꓹ ꓬꓲ ꓖꓳ ꓟ ꓔꓯ ꓢꓪꓸ ꓫꓵꓽ ꓥ꓿ ꓖꓳ ꓡꓱ ꓠꓬꓲ ꓠꓲꓸ ꓟꓲ ꓣꓳ ꓥ ꓟꓲ ꓢꓲ ꓒꓽ ꓬꓰ-ꓢꓴ ꓮ ꓠꓱ ꓕꓯ ꓡꓰ ꓣꓳ ꓐꓱ ꓶ ꓝꓴꓲ ꓞꓲꓽ ꓖꓶ ꓗꓷ ꓥ ꓐꓯˍ ꓟ ꓔꓯ ꓠꓴ ꓙꓵꓻ ꓢꓲ ꓘꓳꓽ ꓣꓳ ꓠ ꓗꓹ꓾ ꓠꓴ ꓖꓳ ꓟ ꓡꓯ ꓦ ꓡꓱ ꓐꓳ ꓠ ꓗꓹ꓾ ꓠꓴ ꓦ ꓡꓱ ꓐꓳˍ ꓟ ꓗꓪ ꓐꓰ ꓣꓳ ꓠꓬ ꓖꓳ ꓕꓯ ꓬꓲ ꓔꓯ ꓦ ꓡꓱ ꓐꓳˍ ꓟ ꓗꓪ ꓐꓰ ꓣꓳ ꓔꓯ ꓕꓲ ꓞꓲꓼ ꓕꓲ ꓑ ꓙꓳꓽ ꓓꓰ ꓡꓰ ꓝꓲ ꓐꓯˍ ꓟ ꓔꓯ ꓣꓳ ꓦ ꓡꓱ ꓐꓳ ꓠ ꓗꓹ꓾ ꓣꓳ ꓙꓵꓻ ꓔ ꓠ ꓗꓹ꓾ ꓣꓳ ꓘꓳꓽ ꓣꓳ ꓔ ꓠ꓾ ꓣꓳ ꓠꓲꓹ ꓟ ꓗꓪ ꓗꓷ ꓔ ꓠ ꓗꓹ꓾ ꓮ ꓣꓳ ꓜꓽ ꓠꓲꓹ ꓗꓪ ꓗꓷ ꓔ ꓠ ꓗꓹ ꓥ ꓐꓯˍ ꓟ ꓔꓯ ꓮ ꓣꓳ ꓕꓽ ꓟꓲ ꓓꓰ ꓚꓰ ꓥ꓿ ꓖꓳ ꓡꓱ ꓠꓬꓲ ꓝꓴꓲ ꓖꓽ ꓖꓶˍ ꓟ ꓙꓳˍ ꓠꓬ ꓝꓴꓲ ꓐꓱ ꓶ ꓔꓲ ꓓꓴ ꓝꓮꓲ ꓟꓽ ꓙꓳ ꓐꓰ ꓮ ꓣꓳ ꓔꓯ ꓕꓱ ꓡꓱ ꓦꓲ ꓐꓲ ꓣꓳ ꓕꓳ ꓗꓪ 16 ꓟ 18 ꓝꓲ ꓗꓪ ꓮ ꓣꓳ ꓔꓯ ꓕꓱ ꓡꓱ ꓐꓯ ꓟꓸ ꓖꓶ ꓡ ꓟ ꓥꓳ ꓥ꓿ ꓖꓳ ꓡꓱ ꓠꓬꓲ ꓫꓵꓽ ꓧꓪ ꓤ ꓐꓴ ꓢꓲ ꓒꓽ ꓬꓰ-ꓢꓴ ꓥ ꓟꓲ ꓕꓱ ꓡꓱ ꓐꓯ ꓔ ꓥꓳ ꓥ꓿ ꓬꓳ-ꓦ ꓕꓳ ꓶ 19 ꓕꓱ 29 ꓝꓲ ꓗꓪ ꓢꓲ ꓒꓽ ꓬꓰ-ꓢꓴ ꓡꓯꓼ ꓒꓳꓹ ꓔꓶꓸ ꓓꓴ ꓗꓪ ꓕꓯ ꓕꓯ ꓔꓶꓸ ꓔ ꓕꓯ ꓢꓲ ꓒꓽ ꓬꓰ-ꓢꓴ ꓡꓰ ꓕꓱ ꓡꓱ ꓐꓯˍ ꓡꓳ ꓥ꓿ ꓬꓰ-ꓢꓴ ꓠꓬ ꓮꓽ ꓙꓵ ꓡꓱꓸꓼ ꓮ ꓟꓶ ꓡꓰ ꓬꓰ ꓓꓳ ꓡꓰꓳ꓾ ꓬꓰ ꓓꓳ ꓡꓰ ꓟ ꓢꓷꓸˍ ꓠꓬꓲ ꓕꓱ ꓡꓱ ꓐꓯˍ ꓥ꓿ ꓢꓲ ꓒꓽ ꓬꓰ-ꓢꓴ ꓠꓬ ꓮꓽ ꓙꓵ ꓡꓱꓸꓼ ꓬꓰ ꓓꓳ ꓡꓰꓳ ꓐꓯ ꓫꓵ ꓥ꓿ ꓬꓲ ꓡꓯꓼ ꓒꓳꓹ ꓔꓶꓸ ꓓꓴ ꓬꓲ ꓫꓬꓼ ꓟꓬ ꓟꓽ ꓞꓷꓹ ꓗꓷ ꓕꓯ ꓬꓲ ꓕꓱ ꓡꓱ ꓐꓯ ꓓꓳ ꓡ ꓟ ꓔꓯ ꓣꓳ ꓕꓲ ꓢꓲ ꓪꓽ ꓓ ꓥꓳ꓿ ꓖꓳ ꓡꓱ ꓠꓬꓲ ꓢꓲ ꓒꓽ ꓬꓰ-ꓢꓴ ꓠꓬ ꓣꓳ ꓔꓯ ꓢꓴꓹ ꓣꓴˍ ꓟ ꓚꓬꓴ ꓙ ꓟ ꓟꓬꓱꓽ ꓠꓬ ꓡꓯꓼ ꓒꓳꓹ ꓔꓶꓸ ꓓꓴ ꓗꓪ ꓬꓰ ꓓꓳ ꓡꓰꓳ ꓐꓯ ꓫꓵ ꓥ꓿ ꓢꓴꓹ ꓣꓴˍ ꓟ ꓟꓬꓱꓽ ꓬꓲ ꓝꓮꓲ ꓕꓲ ꓧꓪꓹ ꓡꓯꓼ ꓒꓳꓹ ꓔꓶꓸ ꓓꓴ ꓡ ꓢꓲ ꓠꓬꓲ ꓕꓱ ꓡꓱ ꓢꓴꓹ ꓣꓴˍ ꓟ ꓟꓽ ꓬꓰ ꓔꓬꓳ꓿ ꓝꓴꓲ ꓐꓱ ꓶ ꓔꓲ ꓓꓴ ꓬꓲ ꓝꓮꓲ ꓕꓲ ꓧꓪꓹ ꓟꓽ ꓔꓲ ꓔꓬꓳ꓿ ꓬꓲ ꓠꓬ ꓖꓳ ꓕꓲ ꓧꓪꓹ ꓔꓲ ꓗꓷ ꓟ ꓔꓯ ꓢꓪꓸ ꓟ ꓗꓪ ꓐꓰ ꓬꓲ ꓠꓬ ꓕꓲ ꓧꓪꓹ ꓡꓰ ꓬꓰ ꓓꓳ ꓡꓰꓳ ꓐꓯ ꓫꓵ ꓥ꓿ ꓢꓴꓹ ꓣꓴˍ ꓟ ꓟꓬꓱꓽ ꓬꓰ ꓓꓳ ꓡꓰꓳ꓿ ꓣꓳ ꓟꓲ ꓠꓯ ꓞꓳ ꓤ ꓮ ꓟꓶ ꓥꓶˍ ꓟ ꓟꓲ ꓠꓯ ꓕꓱ ꓕꓲ ꓤꓶꓻ ꓟ ꓠꓯꓸꓼ ꓗꓪ ꓕꓲ ꓤꓶꓻ ꓟ ꓗꓪ ꓐꓰ ꓣꓳ ꓔꓯ ꓚꓬꓴ ꓓꓳ ꓡ ꓗꓷꓳ꓿ ꓡꓯꓼ ꓒꓳꓹ ꓔꓶꓸ ꓓꓴ ꓕꓲ ꓧꓪꓹ ꓡꓰ ꓣꓳ ꓔꓯ ꓚꓬꓴ ꓓꓳ ꓖꓶ ꓡ ꓗꓷ ꓟ ꓥ ꓫꓵ ꓥ꓿ ꓖꓳ ꓡꓱ ꓠꓬꓲ ꓣꓳ ꓕꓱ ꓟ ꓔꓯ ꓙꓵꓽ ꓢꓲ ꓘꓳ ꓣꓴ ꓔ ꓠ ꓗꓹ꓿ ꓕꓱ ꓟ ꓡꓯ ꓙꓵꓽˍ ꓟ ꓗꓪ ꓐꓰ ꓣꓳ ꓠꓬ ꓕꓲ ꓞꓲꓼ ꓕꓲ ꓑ ꓟ ꓫꓬꓼ ꓠꓬ ꓝꓸ ꓟꓶ ꓢꓴ ꓢꓲ ꓒꓽ ꓬꓰ-ꓢꓴ ꓬꓲ ꓫꓵꓽ ꓔꓯ ꓙꓵꓽˍ ꓟ ꓗꓪ ꓐꓰ ꓬꓲ ꓥꓪ ꓐꓱ ꓶ ꓝꓴꓲ ꓞꓲꓽ ꓖꓶ ꓞꓲꓽ ꓖꓶ ꓡꓯꓹ ꓖꓶ ꓢꓴ ꓥ ꓟ ꓔꓯ ꓙꓵꓽˍ ꓟ ꓗꓪ ꓐꓰ ꓮ ꓣꓳ ꓠꓬ ꓕꓲ ꓞꓲꓼ ꓕꓲ ꓑ ꓟ ꓫꓬꓼ ꓠꓬ ꓝꓸ ꓟꓶ ꓢꓴ ꓮ ꓣꓳ ꓠꓬ ꓜꓲꓽ ꓫꓬ ꓢꓴ ꓒꓬꓱꓼ ꓡ ꓗꓷ ꓥ꓿ ꓢꓲ ꓒꓽ ꓬꓰ-ꓢꓴ ꓬꓲ ꓫꓵꓽ ꓡꓰ ꓣꓳ ꓔꓯ ꓞꓲꓽ ꓖꓶ ꓗꓪ ꓐꓰ ꓙꓵꓽˍ ꓟ ꓗꓪ ꓐꓰ ꓮ ꓣꓳ ꓠꓬ ꓮ ꓣꓳ ꓔꓯ ꓕꓲ ꓞꓲꓼ ꓕꓲ ꓑ ꓜꓳꓽ ꓓꓰ ꓡꓰ ꓝꓲ ꓐꓰ ꓠꓴ ꓙꓵꓽˍ ꓕꓯ ꓠꓬ ꓪꓴ-ꓢ ꓐꓯ ꓘꓶ ꓕꓲ ꓟ ꓔꓯ ꓮ ꓣꓳ ꓘꓳ ꓣꓴˍ ꓕꓯ ꓙꓵꓽˍ ꓕꓯ ꓠꓬ ꓮ ꓣꓳ ꓠꓬ ꓕꓲ ꓞꓲꓼ ꓕꓲ ꓑ ꓜꓳꓽ ꓓꓰ ꓡꓰ ꓢꓴ ꓥ꓿ ꓮ ꓣꓳ ꓠꓬ ꓝꓴꓲ ꓜꓳ ꓢꓴ ꓟꓽ ꓥ꓿ ꓧꓶꓸ ꓕꓯ ꓠꓬ ꓮ ꓣꓳ ꓝꓴꓲ ꓜꓳ ꓢꓴ ꓖꓳ ꓡꓱ ꓥ ꓟꓲ ꓢꓲ ꓒꓽ ꓬꓰ-ꓢꓴ ꓣꓳ ꓐꓱ ꓶ ꓡꓯꓼ ꓒꓳꓹ ꓔꓶꓸ ꓓꓴ ꓥꓪ ꓐꓱ ꓶ ꓫꓵꓻ ꓙ ꓗꓷ ꓐꓯˍ ꓟ ꓪꓴ-ꓢ ꓐꓯ ꓘꓶ ꓗꓪ ꓓꓵꓽˍ ꓟ ꓔꓯ ꓮ ꓣꓳ ꓒꓵꓽ ꓞꓳ ꓢꓲ ꓘꓳ ꓣꓴ ꓢꓲ ꓙꓵꓽˍ ꓕꓯ ꓠꓬ ꓮ ꓣꓳ ꓠꓬ ꓕꓲ ꓞꓲꓼ ꓕꓲ ꓑ ꓟ ꓜꓳꓽ ꓓꓰ ꓡꓰ ꓢꓴ ꓝꓴꓲ ꓠꓯꓸꓼ ꓗꓪ ꓐꓰ ꓣꓳ ꓔꓯ ꓞꓲꓼ ꓫꓬꓼ ꓡꓰ ꓢꓴ ꓥ꓿ ꓮ ꓣꓳ ꓔꓯ ꓙꓵꓽ ꓗ ꓠꓯꓸꓼ ꓘꓪ ꓗꓪ ꓐꓰ ꓣꓳ ꓔꓯ ꓢꓴ ꓓꓳ ꓡ ꓢꓴ ꓖꓳ ꓡꓱ ꓠꓬꓲ ꓣꓳ ꓝꓮꓲ ꓕꓲ ꓧꓪꓹ ꓙꓵꓽ ꓗ ꓠꓯꓸ ꓗꓪ ꓕꓽ ꓚꓱꓹ ꓙꓰ ꓐꓰ ꓦ ꓡꓱ ꓢꓴ ꓔꓯ ꓕꓱ ꓡꓱ ꓟꓸ ꓟꓬꓽ ꓟꓬꓽ ꓔꓳꓸ ꓗꓪ ꓕꓱ ꓡꓱ ꓘꓶꓸ ꓖꓶ ꓔ ꓟ ꓔꓯ ꓮꓽ ꓣꓳ ꓕꓱ ꓡꓱ ꓢꓲ ꓪꓽ ꓓꓽ ꓟ ꓥꓳ ꓥ꓿ ꓖꓳ ꓡꓱ ꓠꓬꓲ ꓕꓱ ꓗꓪ ꓢꓲ ꓒꓽ ꓬꓰ-ꓢꓴ ꓬꓲ ꓥ ꓟꓲ ꓕꓱ ꓗꓪ ꓐꓯˍ ꓟ ꓠꓬ ꓒꓵꓽ ꓬꓰ-ꓢꓴ ꓢ ꓐꓴ ꓕꓳ ꓢꓰꓽ ꓢ ꓟꓲ ꓡꓯꓼ ꓡꓯ ꓐꓯ ꓫꓵ ꓮꓽ ꓙꓵ ꓠꓬ ꓬꓰ ꓓꓳ ꓡꓳ ꓐꓯ ꓫꓵ꓿ ꓮꓽ ꓙꓵ ꓠꓬ ꓬꓰ ꓓꓳ ꓡꓳ ꓢꓴ ꓣꓳ ꓟ ꓟꓬꓱꓽ ꓮꓽ ꓙꓵ ꓠꓬ ꓕꓳ ꓢꓰꓽ ꓕꓳ ꓢꓰꓽ ꓕꓳ ꓬꓯꓼ ꓢ ꓟꓲ ꓡꓯꓼ ꓡꓯ ꓐꓯ ꓫꓵ ꓥ꓿ ꓪꓴ-ꓢ ꓡꓰ ꓢꓴ ꓣꓳ ꓟ ꓟꓬꓱꓽ ꓬꓰ ꓗꓷ ꓟ ꓥ꓿ ꓖꓳ ꓡꓱ ꓠꓬꓲ ꓣꓳ ꓫꓬꓼ ꓠꓬ ꓝꓸ ꓟꓶˍ ꓟ ꓕꓱ ꓟ ꓠꓬ ꓐꓹ ꓐ ꓪꓴ-ꓢ ꓡꓰ ꓮꓽ ꓣꓳ ꓔꓯ ꓢꓲ ꓒꓽ ꓬꓰ-ꓢꓴ ꓔꓯ ꓟꓲ ꓠꓯ ꓗꓪ ꓝꓲ ꓩꓴ ꓡ ꓟ ꓠꓬ ꓟꓲ ꓠꓯ ꓗꓪ ꓦꓵꓻ ꓡ ꓝꓲˍ ꓟ ꓕꓱ ꓟ ꓠꓬ ꓮꓽ ꓣꓳ ꓔꓯ ꓚꓬꓴ ꓠꓹ ꓟ ꓮꓽ ꓣꓳ ꓔꓯ ꓕꓲ ꓞꓲꓼ ꓕꓲ ꓑ ꓟ ꓫꓬꓼ ꓟꓬ ꓝꓸ ꓖꓶ ꓠꓹ ꓟ ꓕꓱ ꓟ ꓠꓬ ꓐꓹ ꓐ ꓪꓴ-ꓢ ꓬꓲ ꓠꓲꓹ ꓡꓶꓽ ꓥ ꓟ ꓑꓶꓸ ꓓꓴ ꓢꓲ ꓒꓽ ꓬꓰ-ꓢꓴ ꓔꓯ ꓝꓲ ꓩꓴ ꓡ ꓟ ꓥꓳ꓿ ꓪꓴ-ꓢ ꓬꓲ ꓮꓽ ꓐꓲ ꓬꓰ-ꓢꓴ ꓙꓲ-ꓢꓴ ꓔꓯ ꓟꓲ ꓠꓯ ꓗꓪ ꓝꓲ ꓩꓴ ꓡ ꓟ ꓥꓳ꓿ ꓖꓳ ꓡꓱ ꓠꓬꓲ ꓢꓲ ꓒꓽ ꓬꓰ-ꓢꓴ ꓦꓵꓻ ꓡ ꓟ ꓬꓲ ꓔꓶ ꓙꓱꓽ ꓬꓲ ꓟꓸ ꓟꓲ ꓠꓬ ꓬꓲ ꓘꓪ ꓟ ꓬꓲ ꓬꓲ ꓢꓲ ꓠꓬ ꓮꓽ ꓣꓳ ꓔꓯ ꓟꓲ ꓠꓯ ꓗꓪ ꓟ ꓝꓴꓲ ꓔꓯ ꓣꓴ ꓦ ꓖꓶ ꓢꓴ ꓮꓽ ꓣꓳ ꓔꓯ ꓞꓲꓽ ꓖꓶ ꓡꓯꓹ ꓖꓶ ꓢꓴ ꓠꓬ ꓬꓲ ꓥ ꓡꓳ꓿ ꓮꓽ ꓣꓳ ꓠꓬ ꓮꓽ ꓣꓳ ꓬꓲ ꓠ ꓗꓹ ꓟ ꓠꓬ ꓡꓰ ꓥ꓿ ꓬꓲ ꓣꓳ ꓥꓪ ꓐꓱ ꓶ ꓫꓵꓽ ꓙ ꓗꓷ ꓢꓲ ꓡꓯꓼ ꓒꓳ ꓔꓴ ꓓꓴ ꓪ ꓫꓵꓽ ꓢꓲ ꓫꓬꓼ ꓬꓲ ꓡꓳ ꓐꓰ ꓮꓽ ꓣꓳ ꓙꓵꓻ ꓟ ꓮꓽ ꓣꓳ ꓬꓲ ꓠ ꓗꓹ ꓟ ꓠꓬ ꓙꓵꓻ ꓠꓬ ꓬꓲ ꓣꓳ ꓐꓱ ꓶ ꓬꓲ ꓖꓶ ꓗꓷ ꓟ ꓕꓱ ꓟ ꓔꓯ ꓙꓵꓻ ꓟ ꓕꓱ ꓟ ꓥ ꓡꓳ ꓥ꓿ ꓠꓱꓸ ꓐꓯꓼ ꓠꓱꓸ ꓜꓲꓽ ꓟꓽ ꓙꓳ ꓥ꓿ ꓢꓲ ꓒꓽ ꓬꓰ-ꓢꓴ ꓥꓪ ꓐꓱ ꓶ ꓫꓵꓽ ꓙ ꓗꓷ ꓟ ꓔꓯ ꓕꓱ ꓡꓱ ꓙꓵꓻ ꓢꓲ ꓘꓳ ꓣꓴˍ ꓟ ꓕꓱ ꓟ ꓠꓬ ꓮꓽ ꓣꓳ ꓠꓸ ꓕꓲ ꓥꓳ꓿ ꓮꓽ ꓣꓳ ꓬꓲ ꓣꓳ ꓐꓱ ꓶ ꓬꓰ ꓓꓳ ꓡꓰꓳ ꓐꓯˍ ꓟ ꓔꓯ ꓮꓽ ꓣꓳ ꓕꓱ ꓡꓱ ꓙꓵꓻ ꓠ ꓗꓹ ꓥ꓿ ꓖꓳ ꓡꓱ ꓠꓬꓲ ꓢꓲ ꓒꓽ ꓬꓰ-ꓢꓴ ꓬꓲ ꓥ ꓟꓲ ꓮꓽ ꓙꓵ ꓢ ꓟꓲ ꓡꓯꓼ ꓡꓯꓼ ꓕꓳ ꓢꓰꓽ ꓕꓳ ꓬꓯꓼ ꓢ ꓟꓲ ꓡꓯꓼ ꓡꓯꓼ ꓐꓯˍ ꓟ ꓬꓲ ꓢꓷꓸ ꓡꓰˍ ꓟ ꓗꓪ ꓐꓰ ꓢꓲ ꓒꓽ ꓬꓰ-ꓢꓴ ꓬꓲ ꓕꓱ ꓡꓱ ꓐꓯ ꓓꓳ ꓡ ꓟ ꓔꓯ ꓕꓱ ꓡꓱ ꓢꓲ ꓪꓽ ꓓꓻ ꓥ ꓪ꓿ ꓖꓳ ꓡꓱ ꓠꓬꓲ ꓫꓵꓽ ꓪ ꓧꓪ ꓤ ꓐꓴ ꓢꓲ ꓒꓽ ꓬꓰ-ꓢꓴ ꓣꓳ ꓐꓱ ꓶ ꓫꓵꓽ ꓙ ꓟ ꓕꓱ ꓟ ꓠꓬ ꓦꓵꓻ ꓡ ꓟ ꓕꓱ ꓟ ꓠꓬ ꓣꓳ ꓔꓯ ꓕꓲ ꓞꓲꓼ ꓕꓲ ꓑ ꓟ ꓫꓬꓼ ꓟꓬ ꓝꓸ ꓖꓶ ꓠꓹ ꓟ ꓬꓲ ꓑ ꓫꓬꓼ ꓐꓴ ꓔꓯ ꓬꓲ ꓪꓽ ꓝꓴꓲ ꓗꓪ ꓐꓰ ꓚꓬꓴ ꓓꓳ ꓡ ꓠꓹ ꓟ ꓥ ꓡꓳ ꓐꓯ ꓫꓵ ꓥ꓿ ꓖꓳ ꓡꓱ ꓠꓬꓲ ꓫꓵꓽ ꓧꓪ ꓡ ꓐꓴ ꓠꓬꓲ ꓟꓲ ꓪꓴ-ꓢ ꓐꓯ ꓘꓶ ꓗꓪ ꓐꓰ ꓢꓲ ꓒꓽ ꓬꓰ-ꓢꓴ ꓣꓳ ꓐꓱ ꓶ ꓟꓲ ꓠꓯ ꓗꓪ ꓢꓷ ꓡ ꓟ ꓟꓲ ꓠꓯ ꓗꓪ ꓦꓵꓻ ꓡ ꓟ ꓕꓱ ꓟ ꓠꓬ ꓮ ꓣꓳ ꓔꓯ ꓝꓴꓲ ꓠꓯꓸꓼ ꓗꓪ ꓐꓰ ꓚꓱꓸ ꓓꓳ ꓡ ꓠꓹ ꓟ ꓮ ꓣꓳ ꓠꓬ ꓠꓲꓹ ꓟꓲ ꓣꓳ ꓠꓬ ꓢꓲ ꓒꓽ ꓬꓰ-ꓢꓴ ꓠꓬ ꓣꓳ ꓐꓱ ꓶ ꓫꓵꓻ ꓙ ꓗꓷ ꓢꓲ ꓠꓬꓲ ꓟꓴꓽ ꓗꓪ ꓕꓯꓽ ꓫꓵ ꓗꓪ ꓙꓰ ꓗꓷꓳ꓿ ꓖꓳ ꓮ ꓣꓳ ꓔꓯ ꓞꓲꓽ ꓫꓬ ꓞꓲꓽ ꓖꓶ ꓡꓯꓹ ꓖꓶ ꓗꓷ ꓢꓲ ꓠꓬꓲ ꓮ ꓣꓳ ꓠꓬ ꓕꓲ ꓞꓲꓼ ꓔꓲ ꓑ ꓟ ꓜꓳꓽ ꓓꓰ ꓡꓰ ꓟ ꓜꓳꓽ ꓓꓰ ꓡꓰ ꓢꓴ ꓒꓬꓱꓼ ꓡ ꓗꓷꓳ ꓐꓯ ꓫꓵ ꓥ꓿ ꓖꓳ ꓟ ꓗꓪ ꓐꓰ ꓠꓲꓹ ꓟꓲ ꓢꓲ ꓒꓽ ꓬꓰ-ꓢꓴ ꓠꓬ ꓣꓳ ꓐꓱ ꓶ ꓟꓴꓽ ꓗꓪ ꓕꓯꓽ ꓫꓵ ꓗꓪ ꓙꓰ ꓢꓲ ꓠꓬꓲ ꓣꓳ ꓐꓱ ꓶ ꓔꓬ ꓖꓴ ꓫꓬꓹ ꓖꓶ ꓗꓷ ꓗꓸ ꓠꓯꓸ ꓣꓳ ꓔꓯ ꓮ ꓣꓳ ꓔꓯ ꓬꓲ ꓔꓯ ꓦꓴ ꓠꓬꓹ ꓔꓬ ꓢꓴ ꓬꓲ ꓔꓯ ꓥꓳ ꓡꓳꓹ ꓔꓬ ꓢꓴ ꓢꓲ ꓒꓽ ꓬꓲ ꓫꓵꓽ ꓡꓰ ꓞꓲꓽ ꓖꓶ ꓗꓷ ꓢꓴ ꓡ ꓞꓳ ꓜꓲ ꓫꓬꓹ ꓢꓴ ꓡ ꓞꓳ ꓒꓬꓱꓼ ꓡ ꓝꓲ ꓢꓴ ꓔꓯ ꓢꓸ ꓖꓴ ꓠꓬꓲꓽ ꓧꓪꓹ ꓕꓲ ꓧꓪꓹ ꓡ ꓕꓯ ꓜꓲ ꓫꓬꓹ ꓢꓴ ꓔꓯ ꓧꓳꓽ ꓡ ꓥ ꓐꓯ ꓫꓵ꓿ ꓝꓴꓲ ꓜꓳ ꓢꓴ ꓔꓯ ꓧꓳꓽ ꓡ ꓟꓽ ꓥ꓿ ꓖꓳ ꓡꓱ ꓠꓬꓲ ꓠꓬꓲꓽ ꓧꓪꓹ ꓕꓲ ꓧꓪꓹ ꓢꓲ ꓒꓽ ꓬꓰ-ꓢꓴ ꓡ ꓕꓯ ꓠꓬ ꓮ ꓣꓳ ꓬꓲ ꓫꓵꓽ ꓡꓰ ꓣꓳ ꓔꓯ ꓞꓲꓽ ꓖꓶ ꓗꓷ ꓢꓴ ꓬꓲ ꓫꓵꓽ ꓡꓰ ꓣꓳ ꓔꓯ ꓕꓲ ꓞꓲꓼ ꓕꓲ ꓑ ꓜꓳꓽ ꓓꓰ ꓡꓰ ꓝꓲ ꓢꓴ ꓔꓯ ꓜꓲ ꓫꓬꓹ ꓟ ꓚꓬꓹ ꓖꓶ ꓟꓶ ꓡꓰ ꓢꓴ ꓔꓯ ꓣꓳ ꓔꓯ ꓧꓳꓽ ꓡ ꓥ꓿ ꓠꓬꓲꓽ ꓧꓪꓹ ꓕꓲ ꓧꓪꓹ ꓠꓬ ꓣꓳ ꓔꓯ ꓧꓳꓽ ꓡ ꓥ ꓐꓯ ꓟ ꓔꓯ ꓮ ꓣꓳ ꓕꓽ ꓟꓲ ꓓꓰ ꓡꓰ ꓝꓲ ꓣꓳ ꓠꓬ ꓜꓲ ꓫꓬꓹ ꓢꓴ ꓬꓰ-ꓢꓴ ꓬꓲ ꓫꓵꓽ ꓗꓪ ꓐꓰ ꓣꓳ ꓠꓬ ꓜꓲ ꓫꓬꓹ ꓢꓴ ꓒꓬꓱꓼ ꓡꓺꓳ꓿ ꓮ ꓟꓶ ꓣꓳ ꓠꓬ ꓜꓲ ꓫꓬꓹ ꓢꓴ ꓒꓬꓱꓼ ꓡꓺꓳ ꓐꓰ ꓣꓳ ꓬꓲ ꓔꓯ ꓙꓵꓽ ꓢꓲ ꓕꓱ ꓠꓬꓲ ꓘꓳ ꓣꓴ ꓢꓲ ꓠꓬꓲ ꓬꓲ ꓔꓯ ꓫꓱꓸ ꓖꓶ ꓓꓳ ꓟꓳꓻ ꓠ ꓗꓹ ꓟ ꓥ ꓡꓳ꓿ ꓠꓲꓹ ꓟꓲ ꓣꓳ ꓬꓲ ꓠ ꓗꓹ ꓟ ꓠꓬ ꓬꓲ ꓔꓯ ꓫꓱꓸ ꓖꓶ ꓪꓴꓸ ꓓꓵ ꓕꓱꓼ ꓠ ꓗꓹ ꓟ ꓕꓲ ꓟ ꓥ ꓡꓳ ꓥ꓿ ꓖꓳ ꓡꓱ ꓢꓲ ꓠꓬꓲ ꓬꓲ ꓐꓯ ꓘꓶ ꓬꓲ ꓶꓻ ꓓꓳ ꓫꓱꓹ ꓓꓳ ꓕꓱ ꓟ ꓔꓯ ꓮ ꓣꓳ ꓡꓯꓼ ꓫꓵ ꓡꓯꓼ ꓫꓵ ꓪꓴ-ꓢ ꓬꓲ ꓣꓱꓽ ꓛꓰ ꓕꓱ ꓟ ꓔꓯ ꓣꓳ ꓖꓳ ꓕꓽ ꓖꓳ ꓡꓰ ꓝꓲ ꓪꓴ-ꓢ ꓣꓱꓽ ꓛꓰ ꓕꓱ ꓟ ꓔꓯ ꓣꓳ ꓡꓯꓼ ꓫꓵ ꓕꓲ ꓚ ꓒꓬꓱ ꓙꓰ ꓠ ꓗꓹ ꓟ ꓥ ꓡꓳ ꓥ꓿ ꓕꓱ ꓟ ꓠꓬ ꓢꓲ ꓒꓽ ꓕꓱ ꓪ ꓥ ꓡꓳ ꓥ꓿ ꓢꓯꓼ ꓟꓬ ꓝꓸ ꓟꓶ ꓠꓹ ꓟ ꓠꓬ ꓐꓹ ꓐ ꓠꓲꓹ ꓡꓶꓽ ꓥ ꓡꓳ꓿ ꓐꓹ ꓐ ꓠꓲꓹ ꓡꓶꓽ ꓠꓬ ꓢꓯꓼ ꓟꓬ ꓟꓲ ꓠꓯ ꓞꓳ ꓤ ꓔꓯ ꓢꓯꓼ ꓟꓬ ꓝꓸ ꓖꓶ ꓠꓹ ꓟ ꓚꓬꓴ ꓟꓶ ꓠꓹ ꓟ ꓐꓹ ꓐ ꓠꓲꓹ ꓡꓶꓽ ꓥ ꓟ ꓔꓯ ꓮ ꓣꓳ ꓕꓱ ꓡꓱ ꓢꓲ ꓪꓽ ꓓ꓿ ꓖꓳ ꓡꓱ ꓠꓬꓲ ꓬꓰ-ꓢꓴ ꓦꓵꓻ ꓡ ꓟ ꓠꓬ ꓮ ꓣꓳ ꓔꓯ ꓢꓯꓼ ꓟꓬ ꓝꓸ ꓖꓶ ꓠꓹ ꓟ ꓝꓴꓲ ꓠꓯꓸꓼ ꓗꓪ ꓐꓰ ꓢꓴ ꓓꓳ ꓡ ꓟ ꓥ ꓡꓳ ꓐꓰ ꓕꓱ ꓡꓱ ꓮ ꓣꓳ ꓔꓯ ꓕꓱ ꓡꓱ ꓢꓯꓼ ꓖꓶ ꓠꓲꓹ ꓫꓵˍ ꓟ ꓠꓬ ꓕꓲ ꓗꓪ ꓞꓹ ꓥꓳ꓿ ꓮꓽ ꓙꓵ ꓢꓴ ꓕꓯ ꓫꓵ ꓗꓪ ꓪꓴ-ꓢ ꓶꓼ ꓥꓳ ꓙꓱ ꓖꓶˍ ꓟ ꓟꓶ ꓡꓰ ꓝꓲ ꓧꓪ ꓧꓪ꓿